ꓮꓽ ꓙꓵ ꓢꓴ ꓧꓪ ꓧꓪ ꓪꓴ-ꓢ ꓔꓯ ꓫꓸ ꓟꓳ꓿ ꓠꓴ ꓠꓬ ꓪꓴ-ꓢ ꓣꓱꓽ ꓛꓰ ꓔꓯ ꓫꓸ ꓟꓳ ꓕꓱ ꓡꓱ ꓐꓯˍ ꓡꓳ ꓥ꓿ ꓥꓪ ꓠꓬ ꓪꓴ-ꓢ ꓔꓯ ꓫꓸ ꓟꓳ ꓕꓱ ꓡꓱ ꓐꓯˍ ꓥꓳ꓿ ꓟꓸ ꓟꓲ ꓗꓪˍ ꓟꓲ ꓪꓴ-ꓢ ꓔꓯ ꓫꓸ ꓟꓳ ꓕꓱ ꓡꓱ ꓐꓯ ꓔ ꓡꓳ꓿ ꓣꓳ ꓡꓲ ꓢꓴ ꓥꓳꓽ ꓗꓪ ꓡꓳꓸ ꓠꓬꓲ ꓕꓯ ꓪꓴ-ꓢ ꓔꓯ ꓫꓸ ꓟꓳ ꓐꓯˍ ꓟ ꓕꓱ ꓕꓲ ꓘꓶꓽ 165 ꓟꓽ ꓞꓲ ꓢꓲꓽ ꓫꓬ ꓕꓳ ꓗꓪ ꓕꓱ ꓡꓱ ꓡꓳꓸ ꓟꓴˍ ꓡꓳ꓿ ꓫꓱꓸ ꓖꓶ ꓓꓳꓹ ꓟꓴ ꓐꓯˍ ꓟ ꓟꓲ 145 ꓟꓽ ꓞꓲ ꓙꓳˍ ꓡꓳ꓿ ꓖꓳ ꓡꓱ ꓟꓲ ꓫꓱꓸ ꓖꓶ ꓓꓳꓹ ꓟꓴ ꓗꓴˍ ꓟ ꓡ ꓞꓳ ꓠꓬ ꓪꓴ-ꓢ ꓤ ꓠꓱ ꓐꓴˍ ꓡꓰ ꓥ꓾ ꓪꓴ-ꓢ ꓔꓯ ꓢꓷꓸ ꓢꓴˍ ꓡꓰ ꓥꓳ꓿ ꓬꓰ-ꓢꓴ ꓙꓲ-ꓢꓴ ꓗꓸ ꓠꓯꓸ ꓗꓪ ꓛꓳ ꓢꓴ ꓕꓱ ꓕꓲ ꓧꓪꓽ ꓡꓰ ꓥꓳ꓿ ꓪꓴ-ꓢ ꓔꓯ ꓦ ꓡꓱˍ ꓟ ꓤ ꓠꓱ ꓟꓽ ꓥ ꓠꓬꓲ ꓪꓴ-ꓢ ꓔꓯ ꓫꓱꓸ ꓖꓶ ꓟꓽ ꓗꓴꓸ꓾ ꓪꓴ-ꓢ ꓔꓯ ꓫꓸ ꓟꓳ ꓐꓳ ꓟꓳ ꓐꓯ ꓖꓶ ꓟꓽ ꓗꓴꓸ꓾ ꓪꓴ-ꓢ ꓠꓲꓹ ꓡꓶꓽ ꓮ ꓡꓲ ꓙꓳˍ ꓟ ꓔꓯ ꓟꓽ ꓢꓷꓸ꓿ ꓖꓳ ꓡꓱ ꓠꓬꓲ ꓠꓬꓲꓸ ꓠꓬꓲ ꓣꓳ ꓪꓴ-ꓢ ꓤ ꓠꓱ ꓐꓴ ꓠꓬ ꓮ ꓕꓯˍ ꓟꓲ ꓪꓴ-ꓢ ꓔꓯ ꓫꓸ ꓟꓳ ꓐꓯˍ ꓟ ꓡꓰ ꓟꓽ ꓞꓲ ꓓꓳꓹ ꓟꓴ ꓫꓱꓸ ꓖꓶ ꓟ ꓬꓲ ꓫꓱꓹ ꓙꓳ ꓠ ꓗꓹ ꓕꓱ ꓡꓱ ꓬꓰˍ ꓟ ꓔꓯ ꓪꓴ-ꓢ ꓠꓲꓹ ꓒꓴˍ꓿ ꓮ ꓡꓲ ꓐꓯ ꓠꓬ ꓣꓳ ꓠꓲꓹ ꓟ ꓗꓪ ꓠꓲꓹ ꓒꓴ ꓗꓹ ꓛꓲ ꓪꓴ-ꓢ ꓡꓰ ꓖꓶ ꓡ ꓟ ꓘꓳ ꓣꓴ ꓟꓶ ꓟ ꓑꓶꓸ ꓓꓴ ꓠꓲꓹ ꓟ ꓗꓪ ꓗꓹ ꓛꓲˍ ꓟ ꓓꓳ ꓡ ꓟ ꓠꓬ ꓟꓷꓽ ꓠꓷꓹ ꓗꓪ ꓐꓰ ꓐꓯ ꓓꓳ ꓡ ꓟ ꓕꓱ ꓟ ꓠꓬ ꓫꓸ ꓟꓳ ꓐꓯˍ ꓟ ꓥ ꓡꓳ꓿ ꓪꓴ-ꓢ ꓣꓱꓽ ꓛꓰ ꓔꓯ ꓫꓸ ꓟꓳ ꓐꓯˍ ꓟ ꓡꓰ ꓟꓽ ꓥ꓿ ꓖꓳ ꓟ ꓠꓬ ꓔꓯ ꓐꓯ ꓟ ꓬꓯꓼ꓿ ꓮꓸ ꓫꓵ ꓑꓶꓸ ꓓꓴ ꓐꓯˍ ꓕꓯ ꓠꓴ ꓔꓯ ꓐꓵ ꓞꓶꓽ ꓕꓲ ꓘꓳꓹ ꓖꓶ ꓡ ꓕꓯ ꓖꓴꓽ ꓡ ꓢꓴ ꓔꓯ ꓫꓸ ꓟꓳ ꓟꓽ ꓐꓯ꓾ ꓐꓯ ꓞꓶꓽ ꓔꓯ ꓫꓸ ꓟꓳ ꓐꓯ ꓕꓯ ꓜꓳꓽˍ ꓟꓽ ꓜꓳꓽˍ꓿ ꓟꓽ ꓜꓳꓽˍ꓿ ꓬꓲ ꓢꓲ ꓒꓽ ꓖꓶ ꓢꓴ ꓖꓳ ꓟ ꓔꓬ ꓖꓴ ꓗꓪ ꓐꓯ ꓟꓽ ꓛꓲ꓿ ꓖꓳ ꓡꓱ ꓠꓬꓲ ꓣꓳ ꓠꓬ ꓪꓴ-ꓢ ꓔꓯ ꓫꓸ ꓟꓳ꓿ ꓶꓼ ꓤ ꓫꓱꓹ ꓤ ꓖꓶ ꓢꓴ꓾ ꓢꓷꓹ ꓢꓷ ꓡꓳ ꓢꓷ ꓖꓶ ꓢꓴ꓾ ꓣꓳ ꓦ ꓔꓬ ꓟ ꓟꓲꓽ ꓦꓲ ꓖꓶ ꓢꓴ꓾ ꓣꓳ ꓓꓳ ꓔꓬ ꓟ ꓬꓲꓻ ꓙꓬ ꓖꓶ ꓢꓴ꓾ ꓣꓳ ꓖꓪꓽ ꓔꓬ ꓟ ꓣꓳ ꓔꓬ ꓖꓴ ꓮꓽ ꓙꓵ ꓡꓱꓸꓼ ꓖꓶ ꓢꓴ ꓠꓬ ꓣꓳ ꓐꓹ ꓐ ꓪꓴ-ꓢ ꓥ ꓡꓳ꓿ ꓖꓳ ꓡꓱ ꓠꓬꓲ ꓪꓴ-ꓢ ꓔꓯ ꓫꓸ ꓟꓳ ꓕꓱ ꓡꓱ ꓐꓯ ꓠ ꓗꓹ꓿ ꓝꓲ ꓓꓴ ꓕꓳ ꓶ 14 ꓕꓱ 17 ꓝꓲꓸ ꓗꓪ ꓐꓯˍ ꓕꓯ ꓪꓴ-ꓢ ꓙꓳ ꓔꓬ ꓟ ꓚꓰꓼ ꓢꓴ ꓪꓴ-ꓢ ꓙꓳˍ ꓟ ꓕꓲ ꓟꓲ ꓠꓯ ꓡꓱꓸꓼ ꓔꓯ ꓟꓳꓸ ꓖꓶ ꓔꓬ ꓥ ꓙꓳ꓿ ꓬꓲ ꓗꓸ ꓚꓵ ꓬꓲꓼ ꓗꓷ ꓔ ꓙꓳ꓿ ꓮꓸ ꓫꓵ ꓔꓯ ꓐꓯ ꓥ ꓐꓯˍ ꓕꓯ ꓟꓶꓽ ꓦ ꓦ ꓖꓶ꓾ ꓟꓶꓽ ꓞꓹ ꓐ ꓖꓶ꓾ ꓜꓻ ꓔꓶ ꓝꓲꓸ ꓙꓳ꓾ ꓶꓼ ꓫ ꓝꓲꓸ ꓙꓳ꓿ ꓬꓲ ꓝꓲꓸ ꓕꓱ ꓡꓱ ꓖꓶ ꓢꓴ ꓠꓬ ꓪꓴ-ꓢ ꓥꓳ꓿ ꓦ ꓡꓱ ꓢꓴ ꓔꓯ ꓡꓰ ꓖꓶˍ ꓟ ꓟꓽ ꓥ꓿ ꓟꓲ ꓠꓯ ꓗꓪ ꓔꓬ ꓟ ꓡ ꓞꓳ ꓥ ꓔ ꓑꓳꓸ ꓔꓯ ꓕꓱ ꓡꓱ ꓖꓶ ꓢꓴ ꓠꓬꓲ ꓟꓲ ꓠꓯ ꓗꓪ ꓔꓬ ꓟ ꓡ ꓞꓳ ꓥ ꓔ ꓑꓳꓸ ꓪ ꓜꓽ ꓪ ꓓꓳˍ ꓡꓳ꓿ ꓖꓳ ꓡꓱ ꓥ ꓟꓲ ꓪꓴ-ꓢ ꓔꓯ ꓟꓽ ꓢꓷꓸ ꓢꓴ ꓠꓬ ꓖꓶ ꓢꓴ ꓠꓬ ꓪꓴ-ꓢ ꓥꓳ ꓐꓯˍ ꓟ ꓔꓯ ꓟꓽ ꓙꓽ ꓜꓲꓼ ꓟꓽ ꓢꓷꓸ ꓟ ꓑꓶꓸ ꓓꓴ ꓫꓸ ꓟꓳ ꓕꓱ ꓡꓱ ꓐꓯ ꓟꓽ ꓗꓴꓸ꓿ ꓐꓯ ꓗꓴꓸ ꓠꓹ ꓟ ꓐꓱ ꓶ ꓪꓴ-ꓢ ꓡꓰ ꓶꓼ ꓓꓳ ꓫꓱꓹ ꓓꓳ ꓕꓱ ꓟ ꓖꓶ ꓔ ꓟ ꓥ ꓡꓳ꓿ ꓶꓼ ꓓꓳ ꓫꓱꓹ ꓓꓳ ꓔꓯ ꓟꓳꓸ ꓐꓯ ꓕꓯ ꓢꓲ ꓒꓽ ꓬꓰ-ꓢꓴ ꓡꓰ ꓐꓯ ꓠꓬ ꓦ ꓟꓲ ꓗꓪ ꓟ-ꓕꓲ-ꓕꓳ ꓶ ꓗꓪ ꓧꓶꓸ ꓕꓯ ꓐꓯ ꓡꓰ ꓥ꓾ 9 ꓕꓱ 37 ꓝꓲꓸ ꓗꓪ ꓐꓯ ꓕꓯ ꓬꓰ-ꓢꓴ ꓡꓰ ꓬꓲ ꓛꓳꓽ ꓒꓯꓹ ꓐꓴ ꓥ꓿ ꓧꓶꓸ ꓕꓯ ꓣꓳ ꓠꓬ ꓬꓲ ꓛꓳꓽ ꓒꓯꓹ ꓐꓴ ꓣꓳ ꓡꓲ-ꓢꓴ ꓕꓳ ꓶ ꓗꓪ ꓖꓳ ꓡꓱ ꓐꓯ ꓥꓳ꓿ ꓚꓵ ꓚꓵ ꓐꓯ ꓕꓯ ꓚꓰ ꓥꓳꓽ ꓗꓪ ꓬꓲ ꓛꓳꓽ ꓒꓯꓹ ꓐꓴ ꓕꓱ ꓡꓱ ꓟꓽ ꓐꓯ ꓔ ꓥ꓿ ꓟ-ꓓꓯ-ꓕꓰ-ꓢꓲ ꓐꓯ ꓔ ꓟ ꓑꓶꓸ ꓓꓴ ꓟ-ꓓꓯ-ꓕꓰ-ꓢꓲ ꓐꓯ ꓟ ꓠꓬ ꓬꓰ-ꓢꓴ ꓗꓸ ꓠꓯꓸ ꓗꓪ ꓛꓳ ꓢꓲ ꓠꓬꓲ ꓬꓰ-ꓢꓴ ꓟꓸ ꓖꓶ ꓟ ꓔꓯ ꓢꓳ꓾ ꓢꓳ ꓢꓲ ꓠꓬꓲ ꓢꓳ ꓟꓶ ꓡꓰ ꓕꓯ ꓬꓰ-ꓢꓴ ꓡꓰ ꓟꓸ ꓖꓶ ꓔ ꓟ ꓖꓳ ꓟ ꓕꓲ ꓧꓪꓹ ꓢꓴ ꓔꓯ ꓟꓲ ꓟꓸ ꓖꓶ ꓕꓱ ꓡꓱ ꓬꓰ-ꓢꓴ ꓔꓯ ꓠꓬ ꓟ-ꓓꓯ-ꓕꓰ-ꓢꓲ ꓧꓪ ꓒꓴ ꓥꓳ ꓗꓪ ꓠꓬꓲ ꓓꓲ-ꓢꓯꓸ-ꓑꓳ-ꓢꓲ ꓕꓱ ꓡꓱ ꓐꓯ ꓥ꓿ ꓛꓳꓽ ꓒꓯꓹ ꓐꓯ ꓕꓲ ꓘꓶꓽ ꓟ ꓟꓽ ꓥ꓿ ꓗꓸ ꓠꓯꓸ ꓢꓲ ꓗꓪ ꓖꓼ ꓛꓳ ꓢꓲ ꓠꓬꓲ ꓢꓳ ꓢꓴ ꓐꓯ ꓟ ꓖꓳ ꓕꓲ ꓘꓶꓽ ꓥꓳ꓿ ꓖꓳ ꓕꓲ ꓧꓳꓽ ꓟ ꓔꓯ ꓬꓰ-ꓢꓴ ꓡꓰ ꓐꓯ ꓕꓯ ꓶꓼ ꓫꓬ ꓝꓲꓸ ꓛꓲ ꓡꓳ ꓙꓳ꓿ ꓶꓼ ꓫꓬ ꓓꓴ ꓮꓽ ꓟꓬꓹ ꓙꓳˍ ꓥ ꓓꓴ꓿ ꓖꓳ ꓡꓱ ꓥ ꓟꓲ ꓶꓼ ꓫꓬ ꓢꓴ ꓟꓽ ꓡꓳ꓾ ꓪꓽ ꓜꓽ ꓟꓽ ꓡꓳ ꓕꓱ ꓡꓱ ꓐꓯ ꓦꓲ꓿ ꓶꓼ ꓫꓬ ꓢꓴ ꓐꓯˍ ꓟ ꓠꓬ ꓬꓰ-ꓢꓴ ꓬꓲ ꓛꓳꓽ ꓒꓯꓹ ꓐꓴ ꓬꓰ-ꓢꓴ ꓗꓸ ꓠꓯꓸ ꓛꓳ ꓢꓴ ꓕꓱ ꓕꓲ ꓧꓳꓽ ꓟ ꓔꓯ ꓐꓯ꓿ ꓬꓰ-ꓢꓴ ꓡꓰ ꓶꓼ ꓓꓳ ꓫꓱꓹ ꓓꓳ ꓟꓸ ꓖꓶ ꓔ ꓟ ꓕꓱ ꓟ ꓕꓲ ꓟꓲ ꓠꓯ ꓡꓱꓸꓼ ꓗꓪ ꓟꓸ ꓙꓰ ꓠ ꓗꓹ꓾ ꓟꓸ ꓙꓰ ꓠ ꓗꓹ ꓟ ꓟꓬꓱꓽ ꓠꓬ ꓮꓽ ꓟꓬꓹ ꓙꓳˍ꓿ ꓪꓴ-ꓢ ꓤ ꓠꓱ ꓒꓬꓱꓼ ꓡ ꓠ ꓗꓹ ꓟ ꓡ ꓞꓳˍ ꓟꓲ ꓮꓽ ꓟꓬꓹ ꓙꓳˍ꓿ ꓖꓳ ꓡꓱ ꓥ ꓟꓲ ꓶꓼ ꓓꓳ ꓫꓱꓹ ꓓꓳ ꓕꓱ ꓟ ꓚ ꓒꓬꓱ ꓙꓰ ꓢꓴ ꓟꓬ ꓡꓳ ꓕꓱ ꓡꓱ ꓐꓯ ꓫꓵꓽ ꓥꓪ ꓟꓶ ꓕꓱ ꓗꓪ ꓜꓽ ꓪꓴꓽ ꓡꓳ ꓔꓶ ꓔ ꓟ ꓔꓯˍ ꓟꓲ ꓡꓳ ꓠꓬꓲ ꓜꓽ ꓪꓴꓽ ꓡꓳ ꓕꓱ ꓟ ꓦꓶ ꓮꓽ ꓟꓬꓹ ꓔꓶ ꓔ ꓢꓲ ꓠꓬꓲ ꓶꓼ ꓫꓬ ꓢꓴ ꓔꓯ ꓡꓰ ꓙꓳˍ ꓐꓯ ꓠꓬ ꓛꓲꓽ ꓡꓰ ꓖꓴˍ ꓥꓳ꓿ ꓔꓶ ꓔ ꓟ ꓡꓰ ꓐꓰ ꓦꓲ ꓘꓴꓽ ꓗꓪ ꓟꓽ ꓔꓯꓹ ꓑꓲ ꓡ꓿ ꓝꓮꓲ ꓧꓽ ꓗꓷ ꓕꓳ ꓶ ꓗꓪ ꓐꓯ ꓠꓬ ꓚꓲ ꓛꓬ ꓟꓬꓱꓽ ꓡꓰ ꓢꓯꓼ ꓕꓵꓼ ꓢꓲ ꓠꓬꓲ ꓪꓴ-ꓢ ꓡꓰ ꓝꓲ ꓔ ꓟ ꓟꓬꓱꓽ ꓟꓽ ꓢꓯꓼ ꓕꓵꓼ ꓐꓷˍ ꓟꓲ ꓶꓼ ꓤ ꓫꓱꓹ ꓤ ꓓꓵꓽ ꓙꓽ ꓔ ꓟ ꓡꓰ ꓐꓰ ꓟꓽ ꓟꓶ ꓓꓴ꓿ ꓮꓸ ꓫꓵ ꓑꓶꓸ ꓓꓴ ꓐꓯ ꓠꓬ ꓬꓲ-ꓢꓷ-ꓡꓰ ꓐꓴ ꓔꓯ ꓐ-ꓐꓲ-ꓡꓴ ꓗꓪ ꓐꓰ ꓬꓲꓼ ꓡ ꓝꓲˍ ꓟ 70 ꓘꓳꓼ ꓗꓸ ꓠꓯꓸ ꓬꓲꓼ ꓡ ꓝꓲˍ ꓟ ꓠꓬ ꓙꓱ-ꓣꓴ-ꓢ-ꓡꓱ ꓗꓪ ꓢꓲꓽ ꓫꓬ ꓦꓲ ꓫꓬꓹ ꓠꓹ ꓟ ꓐꓱ ꓕꓴꓽ ꓠꓹ ꓟ ꓚꓬꓹ ꓜꓶꓻ ꓠꓹ ꓟ ꓘꓴ ꓔ ꓟꓲ ꓙꓱ-ꓣꓴ-ꓢ-ꓡꓱ ꓗꓪ ꓛꓲ ꓡ ꓕꓯ ꓪ ꓠꓬ ꓠꓴ ꓦꓲ ꓫꓬꓹ ꓥꓪ ꓦꓲ ꓫꓬꓹ꓾ ꓠꓴ ꓦ ꓟꓲ ꓬꓰ ꓥꓪ ꓦ ꓟꓲ ꓬꓰ꓾ ꓠꓴ ꓙꓱꓽ ꓜꓽ ꓦꓵ ꓥꓪ ꓙꓱꓽ ꓜꓽ ꓦꓵ꓾ ꓪꓴ-ꓢ ꓡꓰ ꓫꓬꓹ ꓐꓯˍ ꓟ ꓠꓬ ꓠꓽ ꓗꓷ ꓔ꓿ ꓖꓳ ꓡꓱ ꓠꓬꓲ ꓪꓴ-ꓢ ꓡꓰ ꓡꓰ ꓐꓯˍ ꓐꓯˍ ꓕꓯ ꓠꓴ ꓪꓽ ꓡꓯꓼ ꓙꓬ ꓠꓬ ꓗꓪ ꓬꓲ ꓘꓵ ꓘꓵ ꓡꓰꓳ ꓓꓴ꓿ ꓒꓴ ꓟꓬ ꓗꓷ ꓥ ꓟꓲ ꓙꓳ ꓓꓳ ꓙꓰ ꓖꓴˍ ꓓꓴ꓿ ꓠꓴ ꓪꓽ ꓔꓶ ꓔ ꓟ ꓠꓬ ꓜꓽ ꓪꓴꓽ ꓡꓳ ꓪꓴꓽ ꓕꓲ ꓐꓯˍ ꓟ ꓠꓬ ꓬꓲ ꓫꓵꓽ ꓬꓲ ꓙꓰꓽ ꓐꓯˍ ꓟ ꓠꓬ ꓮꓽ ꓟꓬꓹ ꓥꓳ꓿ ꓜ ꓗꓹ ꓑ ꓐꓲ ꓐꓲ ꓡꓰ ꓠ ꓛꓲ ꓠꓴ ꓪꓽ ꓓꓵꓽ ꓙꓽ ꓔ ꓥꓳ꓿ ꓖꓳ ꓡꓱ ꓟꓲ ꓶꓼ ꓫꓬ ꓝꓲꓸ ꓕꓯ ꓪꓴ-ꓢ ꓡꓰ ꓟꓵ ꓦ ꓗꓷ ꓪ ꓓꓴ꓿ ꓖꓳ ꓡꓱ ꓠꓬꓲ ꓮꓽ ꓟꓬꓹ ꓶꓼ ꓫꓬ ꓟꓽ ꓟꓶ ꓓꓴ꓿ ꓖꓳ ꓟ ꓠꓬ ꓪꓴ-ꓢ ꓟꓬꓱꓽ ꓗꓪ ꓟꓽ ꓢꓯꓼ ꓕꓵꓼ ꓟ ꓑꓶꓸ ꓓꓴ꓾ ꓪꓴ-ꓢ ꓡꓰ ꓡꓯꓼ ꓙꓱ ꓔ ꓟ ꓟꓬꓱꓽ ꓗꓪ ꓟꓽ ꓬꓰ ꓔꓬ ꓟ ꓑꓶꓸ ꓓꓴ꓾ ꓪꓴ-ꓢ ꓡꓰ ꓖꓶˍ ꓟ ꓶꓼ ꓤ ꓫꓱꓹ ꓤ ꓗꓹ ꓘꓶꓽ ꓬꓲ ꓡꓰ ꓝꓲꓸ ꓦ ꓗꓷꓳ꓿ ꓟꓴꓽ ꓗꓪ ꓗꓹ ꓘꓶꓽ ꓝꓲꓸ ꓗꓷꓳ꓿ ꓶꓼ ꓤ ꓫꓱꓹ ꓤ ꓗꓹ ꓘꓶꓽ ꓝꓲꓸ ꓗꓷꓳ꓿ ꓖꓳ ꓡꓱ ꓠꓬꓲ ꓠꓴ ꓪꓽ ꓢꓯꓼ ꓕꓵꓼˍ ꓟ ꓡꓰ ꓛꓲ ꓟꓽ ꓟꓶ ꓕꓱ ꓡꓱ ꓐꓯˍ ꓟ ꓥ ꓡꓳ꓿ ꓠꓬꓲꓸ ꓠꓬꓲ ꓣꓳ ꓐꓴ ꓔꓯ ꓗꓪ ꓠꓬꓲꓸ ꓠꓸ ꓔꓬ ꓢꓴ ꓣꓳ ꓕꓲ ꓣꓳ ꓡꓰ ꓕꓲ ꓣꓳ ꓥ ꓟꓲ ꓪꓴ-ꓢ ꓦ ꓟꓲ ꓗꓪ ꓟ ꓪꓽ ꓤ ꓥ ꓡꓳ꓿ ꓣꓳ ꓠꓬ ꓣꓳ ꓧꓶꓸ ꓕꓯ ꓗꓪ ꓟ ꓪꓴ-ꓢ ꓔꓯ ꓦ ꓡꓱ ꓢꓴ ꓐꓴ꓾ ꓪꓴ-ꓢ ꓟꓬꓱꓽ ꓬꓰ ꓢꓴ ꓐꓴ ꓡꓰ ꓟꓸ ꓖꓶ ꓡ ꓟ ꓗꓪ ꓐꓰ ꓶꓼ ꓓꓳ ꓫꓱꓹ ꓓꓳ ꓢꓷꓸ ꓡꓰ ꓟ ꓣꓳ ꓡꓲ ꓢꓴ ꓘꓴꓽ ꓗꓪ ꓐꓯ ꓕꓯ ꓕꓱ ꓗꓪ ꓔꓬ ꓟ ꓟꓸ ꓒ ꓟꓳꓸ ꓢꓲ ꓕꓲ ꓦꓲ ꓟ ꓟꓳꓸ ꓢꓲ ꓕꓲ ꓦꓲ ꓬꓲ ꓪꓴꓸ ꓕꓯ ꓠꓬ ꓡꓲ ꓢꓴ ꓔꓯ ꓟꓸ ꓢꓴ ꓟꓽ ꓥ꓿ ꓬꓲ ꓪꓽ ꓠꓬ ꓔꓲ ꓐꓯꓼ ꓔꓯ ꓟꓸ ꓠꓹ ꓟ ꓖꓳ ꓡꓱ ꓢꓯꓼ ꓕꓵꓼ ꓢꓲ ꓠꓬꓲ ꓔꓲ ꓐꓯꓼ ꓘꓴꓽ ꓗꓪ ꓢꓯꓼ ꓕꓵꓼ ꓜꓽ ꓛꓲ ꓦꓵ ꓦꓲ ꓔꓶ ꓕꓱ ꓡꓱ ꓢꓲ ꓠꓬꓲ ꓢꓯꓼ ꓕꓵꓼ ꓗꓷꓳ꓿ ꓖꓳ ꓡꓱ ꓥ ꓟꓲ ꓬꓲ ꓢꓶꓽ ꓮꓽ ꓘꓶꓸ ꓟꓽ ꓓꓱꓼ ꓡ꓿ ꓝꓮꓲ ꓠꓬ ꓬꓲ ꓪꓽ ꓥꓳ ꓡꓳꓸ ꓔꓬ ꓟ ꓬꓲ ꓪꓽ ꓔ ꓔꓬ ꓟ ꓠꓯ ꓞꓲꓼ ꓟꓸ ꓒ ꓓꓽ ꓟ ꓕꓲ ꓣꓳ ꓪꓴ-ꓢ ꓟꓬꓱꓽ ꓬꓰ ꓢꓴ ꓖꓳ ꓕꓲ ꓪꓽ ꓥ ꓟꓲ ꓧꓶꓽ ꓚꓱꓸ ꓓꓶꓽ ꓢꓴ ꓐꓯ ꓕꓯ ꓢꓷꓸˍ ꓟ ꓥ꓿ ꓗꓪ ꓜꓲ ꓟꓵꓽ ꓗꓪ ꓧꓶꓽ ꓚꓱꓸ ꓓꓶꓽ ꓒ ꓗꓷ ꓙꓳ꓾ ꓘꓴꓽ ꓤ ꓢꓴ ꓗꓷ ꓙꓳ ꓕꓯ ꓖꓳ ꓕꓲ ꓣꓳ ꓟ ꓔꓯ ꓧꓶꓽ ꓚꓱꓸ ꓓꓶꓽ ꓒ ꓡꓰ ꓢꓰꓼ ꓗꓷ ꓪ꓿ ꓒꓴ ꓖꓶˍ ꓟꓲ ꓟꓽ ꓙꓳ ꓥ ꓟꓲ ꓒꓴ ꓮꓽ ꓟꓬꓹ ꓙꓳˍ ꓥꓳ ꓓꓵꓽ ꓙꓽ ꓢꓲ ꓖꓳ ꓟ ꓔꓯ ꓢꓰꓼ ꓗꓷ ꓕꓯ ꓒꓴ ꓖꓶ ꓮꓽ ꓘꓶꓸ ꓟꓽ ꓟꓶ꓿ ꓝꓮꓲ ꓖꓳ ꓟ ꓡꓰ ꓟꓽ ꓞꓲ ꓟꓳꓸ ꓢꓲꓽ ꓐꓴ ꓬꓲ ꓪꓴꓸ ꓔ ꓬꓰ ꓔꓬ ꓟ ꓟꓸ ꓒ ꓖꓳ ꓕꓲ ꓪꓽ ꓟ ꓖꓶ ꓫꓵꓻ ꓕꓯ ꓬꓲ ꓑꓶꓸ ꓖꓳ ꓘꓶꓸ ꓧꓪ ꓟꓽ ꓟꓳ꓿ ꓖꓳ ꓡꓱ ꓠꓬꓲ ꓗꓸ ꓠꓯꓸ ꓕꓯ ꓪꓽ ꓐ ꓗꓪ ꓛꓲ ꓡ ꓢꓲ ꓠꓬꓲ ꓓꓵꓽ ꓙ ꓠꓬ ꓕꓯ ꓪꓽ ꓐ ꓓ-ꓠꓲ-ꓡꓲ ꓥ ꓠꓹ ꓠꓸ ꓗꓹ꓿ ꓪꓽ ꓐ ꓓ-ꓠꓲ-ꓡꓲ ꓡꓲ ꓢꓴ ꓒ ꓮ ꓕꓯ ꓔꓲ ꓐꓯ ꓒ ꓡꓲ ꓢꓴ ꓥꓳꓽ ꓢꓷꓸ ꓢꓴ ꓕꓲ ꓣꓳ ꓧꓳꓽ ꓢꓲ ꓠꓬꓲ ꓔꓲ ꓐꓯ ꓟꓵꓽ ꓗꓪ ꓚꓳ ꓢꓲ ꓠꓬꓲ ꓪꓽ ꓐ ꓗꓪ ꓚꓳ ꓚꓲ ꓡ ꓕꓯ ꓪꓽ ꓐ ꓓ-ꓠꓲ-ꓡꓲ ꓖꓳ ꓟ ꓔꓯ ꓟꓳꓻ ꓢꓲ ꓠꓬꓲ ꓪꓽ ꓐ ꓓ-ꓠꓲ-ꓡꓲ ꓠꓬ ꓡꓲ ꓢꓴ ꓥ ꓟ ꓑꓶꓸ ꓓꓴ ꓖꓳ ꓟ ꓐꓰ ꓪꓽ ꓡꓯꓽ ꓘꓳ ꓢꓲ ꓠꓬꓲ ꓪꓽ ꓐ ꓟꓵꓽ ꓗꓪ ꓚꓳ ꓠꓴ ꓟꓲꓽ ꓟꓵꓽ ꓗꓪ ꓠꓴ ꓟꓲꓽ ꓟꓵꓽ ꓗꓪ ꓚꓳ ꓡꓴꓽ ꓟꓲꓽ ꓟꓵꓽ ꓗꓪ꓾ ꓡꓴꓽ ꓟꓲꓽ ꓟꓵꓽ ꓗꓪ ꓚꓳ ꓲ-ꓓꓲ-ꓬ ꓟꓵꓽ ꓘꓶꓽ ꓗꓪ꓾ ꓲ-ꓓꓲ-ꓬ ꓟꓵꓽ ꓘꓶꓽ ꓗꓪ ꓚꓳ ꓣꓳ ꓮ ꓟꓶ ꓕꓯ ꓟꓵꓽ ꓗꓪ ꓕꓱ ꓡꓱ ꓟꓸ ꓛꓲ ꓡ ꓟ ꓕꓱ ꓟ ꓠꓬ ꓔꓯ ꓟꓳꓸ ꓢꓲ ꓕꓲ ꓦꓲ ꓐꓯ ꓕꓯ ꓮ ꓟꓬ ꓣꓳ ꓠꓬ ꓟꓽ ꓥ꓿ ꓖꓳ ꓡꓱ ꓟꓲ ꓬꓲ ꓪꓽ ꓗꓪ ꓐꓰ ꓣꓳ ꓡꓲ ꓢꓴ ꓗꓪ ꓟꓬꓱꓽ ꓬꓰ ꓪꓴꓸ ꓔꓴ ꓢꓲ ꓢꓯꓼ ꓕꓵꓼ ꓟ ꓗꓪ ꓐꓰ ꓠꓬꓲꓸ ꓠꓬꓲ ꓶꓼ ꓫꓬ ꓟꓶˍ ꓟ ꓣꓳ ꓡꓲ ꓢꓴ ꓐꓯ ꓕꓯ ꓦ ꓡꓱ ꓢꓴ ꓠꓴ ꓟꓲꓽ ꓟꓵꓽ ꓗꓪ ꓡꓰ ꓐꓯ ꓡꓰ ꓬꓲ ꓢꓯꓹ ꓟꓽ ꓞꓲ ꓙꓳ꓿ ꓦ ꓡꓱ ꓢꓴ ꓥ꓿ ꓮ ꓟꓶ ꓣꓳ ꓡꓳꓽ ꓟꓬꓱꓽ ꓟꓵꓽ ꓗꓪ ꓐꓯ ꓡꓰ ꓬꓲ ꓢꓯꓹ ꓟꓽ ꓞꓲ ꓙꓳ꓿ ꓮ ꓕꓱ ꓡꓱ ꓟꓶˍ ꓟ ꓠꓬ ꓦ ꓗꓪ ꓶꓼ ꓫꓬ ꓟꓶˍ ꓟ ꓦ ꓟꓲ ꓪꓴꓸ ꓡꓰ ꓠꓬꓲ ꓪꓴ-ꓢ ꓔꓯ ꓔꓲ ꓖꓶˍ ꓟ ꓜꓻ ꓫꓬ ꓑꓮꓲ ꓐꓰ ꓗꓴꓸ ꓙꓲꓽ ꓙꓳˍ ꓟ ꓠꓬꓲ ꓜꓻ ꓪꓴꓸ ꓔꓲ ꓖꓶˍ ꓟ ꓠꓬ ꓢꓲ ꓒꓽ ꓬꓰ-ꓢꓴ ꓔꓯ ꓔꓯꓺ ꓔ꓿ ꓜꓻ ꓪꓴꓸ ꓔꓲ ꓖꓶˍ ꓟ ꓠꓬ ꓪꓴꓸ ꓟꓲ ꓡ ꓟ ꓖꓳ ꓟ ꓠꓬ ꓜꓻ ꓔꓶ ꓢꓴ ꓟꓽ ꓪ ꓜꓽ꓿ ꓶꓼ ꓕꓯ ꓟꓲ ꓕꓲ ꓕꓲ ꓛ ꓡꓱꓸꓼ ꓟ ꓶꓼ ꓬꓲ ꓪꓴꓸ ꓟꓲ ꓡ ꓟ ꓖꓳ ꓟ ꓔꓯ ꓢꓽ ꓔ ꓢꓲ ꓖꓳ ꓟ ꓡꓰ ꓶꓼ ꓔ꓿ ꓖꓳ ꓟ ꓶꓼ ꓢꓲ ꓠꓬꓲ ꓔꓲ ꓒ ꓔꓯ ꓡꓯꓼ ꓙꓱ ꓖꓶ꓿ ꓮ ꓕꓯ ꓔꓲ ꓒ ꓠꓬ ꓖꓳ ꓟ ꓣꓴ ꓔ ꓢꓲ ꓠꓬꓲ ꓠꓽ ꓛꓳꓼ ꓠꓬꓲ ꓖꓳ ꓟ ꓠꓬ ꓠꓽ ꓦꓬꓼ ꓠꓬꓲ ꓐꓯˍ ꓥꓳ ꓥ꓿ ꓣꓳ ꓠꓬ ꓐꓯ ꓟꓽ ꓜꓳꓽ ꓢꓲ ꓠꓬꓲ ꓢꓲ ꓒ ꓦꓬꓼ ꓠꓬꓲ ꓡꓰ ꓠꓽ ꓦꓬꓼ ꓠꓬꓲ ꓐꓯ ꓕꓯ ꓢ ꓗꓷ ꓙꓳ꓿ ꓢꓲ ꓒ ꓦꓬꓼ ꓠꓬꓲ ꓠꓬꓲꓸ ꓠꓬꓲ ꓕꓱ ꓕꓲ ꓠꓬꓲ ꓠꓬ ꓠꓽ ꓦꓬꓼ ꓠꓬꓲ ꓟꓽ ꓥ꓿ ꓠꓬꓲꓸ ꓠꓬꓲ ꓕꓱ ꓕꓲ ꓠꓬꓲ ꓠꓬ ꓢꓲ ꓒ ꓫꓵꓻ ꓢꓲ ꓢꓯꓸ ꓡ ꓟ ꓦꓬꓼ ꓠꓬꓲ꓾ ꓢꓲ ꓒ ꓫꓵꓻ ꓢꓲ ꓢꓯꓸ ꓡ ꓟ ꓦꓬꓼ ꓠꓬꓲ ꓠꓯꓼ ꓕꓯ ꓜꓻ ꓧꓶꓹ ꓖꓳ ꓟ ꓔꓲ ꓒ ꓠꓬ ꓜꓻ ꓧꓶꓹ ꓖꓳ ꓟ ꓔꓯꓹ ꓡ ꓢꓲ ꓠꓬꓲ ꓶꓹ ꓔꓲ ꓖꓶˍ ꓥ ꓥ꓿ ꓕꓱ ꓡꓱ ꓔꓲ ꓟꓴꓽ ꓗꓪ ꓢꓲ ꓶꓹ ꓟꓲ ꓠꓯ ꓢꓲ ꓶꓹ ꓡꓯꓼ ꓶꓸ ꓡꓯꓽ ꓘꓳꓼ ꓕꓱ ꓡꓱ ꓶꓹ ꓕꓱ ꓡꓱ ꓬꓰ ꓫꓵꓽ ꓥ ꓥ꓿ ꓖꓳ ꓟ ꓠꓬ ꓡꓯꓼ ꓐꓳ ꓔꓶꓸ ꓓꓴ ꓔꓯ ꓫꓱꓸ ꓔ ꓠꓬꓲ ꓡꓯꓼ ꓐꓳ ꓔꓶꓸ ꓓꓴ ꓗꓪ ꓐꓰ ꓢꓯꓸ ꓬꓲꓼ ꓡ ꓟ ꓫꓵꓻ ꓢꓲ ꓢꓯꓸ ꓬꓲꓼ ꓡ ꓟ ꓢꓲ ꓒꓽ ꓦ ꓗꓪ ꓟ ꓜꓽ ꓪꓴꓸ ꓠꓬ ꓢꓲ ꓒꓽ ꓬꓰ-ꓢꓴ ꓥꓳ꓿ ꓖꓳ ꓡꓱ ꓠꓬꓲ ꓜꓽ ꓪꓴꓸ ꓖꓳ ꓟ ꓠꓬ ꓪꓴ-ꓢ ꓔꓯ ꓔꓲ ꓖꓶˍ ꓟ ꓡꓰ ꓟꓽ ꓥ ꓠꓬ ꓜꓽ ꓟꓽ ꓓ꓾ ꓜꓽ ꓑꓲꓸˍ ꓟꓲ ꓫꓬꓹ ꓜꓽ ꓟꓽ ꓓ꓾ ꓦꓲ ꓘꓴꓽ ꓗꓪˍ ꓟꓲ ꓔꓯꓹ ꓬꓲꓼ ꓡ ꓟꓽ ꓓ꓿ ꓖꓳ ꓡꓱ ꓥ ꓟꓲ ꓖꓳ ꓟ ꓗꓸ ꓠꓯꓸ ꓥꓪꓽ ꓞꓲ ꓠꓬꓲ ꓣꓳ ꓢꓲꓽ ꓫꓬ ꓕꓳ ꓶ ꓗꓪ ꓠꓬ ꓗꓷ ꓫꓵꓽ ꓡꓰ ꓗꓪ ꓠꓬ ꓫꓵꓽ ꓠꓽ ꓑꓮꓲ ꓕꓱ ꓡꓱ ꓐꓯˍ ꓥꓳ ꓥ꓿ ꓫꓵꓽ ꓠꓽ ꓠꓬ 49 ꓠꓬꓲ꓾ 49 ꓠꓬꓲ ꓕꓲ ꓠꓬꓲ ꓟ ꓠꓬ 50 ꓠꓬꓲ꓿ ꓖꓳ ꓡꓱ ꓠꓬꓲ ꓝꓲ ꓓꓴ ꓕꓳ ꓶ ꓠꓬꓲ ꓕꓱ ꓗꓪ ꓒꓯꓹ-ꓕꓲ-ꓗꓳ-ꓢꓲ-ꓔꓯ ꓕꓱ ꓡꓱ ꓐꓯ ꓔ ꓥ꓿ 50 ꓠꓬꓲ ꓑꓮꓲ ꓣꓳ ꓡꓲ ꓢꓴ ꓥꓳꓽ ꓗꓪ ꓖꓳ ꓡꓱ ꓐꓯˍ ꓟ ꓠꓬ 50 ꓠꓬꓲ ꓑꓮꓲ ꓦꓬꓼ ꓠꓬꓲ ꓗꓪ ꓠꓬ ꓠꓬꓲꓸ ꓠꓬꓲ ꓔꓲ ꓔ ꓟ ꓡꓰ ꓐꓰ ꓜꓽ ꓪꓳꓽ ꓡꓳ ꓪꓳꓽ ꓮꓽ ꓚꓵ ꓶꓼ ꓫꓬ ꓖꓴ ꓡꓰ ꓢꓲ ꓠꓬꓲ ꓞꓲ ꓐꓱ ꓟ ꓠꓬ ꓪꓴ-ꓢ ꓡꓯꓸ ꓔꓲ ꓶꓼ ꓗꓷ꓿ ꓮ ꓕꓯ ꓞꓲ ꓐꓱ ꓕꓯꓽ ꓢꓲ ꓟ ꓠꓬ ꓦꓲ ꓘꓴꓽ ꓗꓪ ꓟꓯꓻ ꓔꓯ ꓡ꓾ ꓟꓯꓻ ꓔꓯ ꓡ ꓟ ꓜꓽ ꓪꓳꓽ ꓡꓳ ꓪꓳꓽ ꓕꓱ ꓟ ꓠꓬ ꓫꓸ ꓤ ꓟꓶ ꓤ ꓔꓯ ꓘꓴꓻ ꓔꓯꓹ ꓡ꓾ ꓔꓲ ꓡꓱꓽ ꓬꓲꓹ ꓡ ꓞꓳ ꓔꓯ ꓘꓴꓻ ꓔꓯꓹ ꓡ꓾ ꓬꓯꓼ ꓐꓯꓼ ꓓꓳ ꓢꓴ ꓔꓯ ꓘꓴꓻ ꓔꓯꓹ ꓡ꓾ ꓜꓽ ꓛꓲ ꓟꓶ ꓛꓲ ꓘꓴꓻ ꓔꓯꓹ ꓡ ꓢꓲ ꓠꓬꓲ ꓜꓽ ꓠꓬꓲ ꓓꓳ ꓠꓬꓲ ꓗꓹ ꓛꓲ ꓠꓬꓲ ꓕꓱ ꓡꓱ ꓬꓰˍ ꓟ ꓑꓮꓲ ꓦꓬꓼ ꓠꓬꓲ ꓥ꓿ ꓦꓬꓼ ꓠꓬꓲ ꓖꓳ ꓟ ꓗꓪ ꓮꓽ ꓢꓲꓽ ꓫꓬ ꓟ ꓦ ꓟꓲ ꓠꓯ ꓗꓪ ꓡ ꓢꓲ ꓠꓬꓲ ꓦ ꓗꓪ ꓶꓼ ꓫꓬ ꓪꓴꓸ ꓔꓴˍ ꓟ ꓟꓬꓱꓽ ꓬꓰ ꓖꓳ꓿ ꓟꓸ ꓟꓲ ꓚ ꓪꓴꓸ ꓔꓴ ꓢꓴ ꓠꓬ ꓒꓲ-ꓕꓱ꓿ ꓮ ꓕꓯ ꓗꓳ ꓓꓱ ꓔꓲꓹ ꓟꓶ ꓢꓴ ꓠꓬ ꓢ ꓔꓴ ꓣꓳ꓾ ꓢ ꓔꓴ ꓣꓳ ꓐꓯˍ ꓟ ꓠꓬ ꓞꓳ ꓑ ꓙꓽ ꓐ ꓡꓰ ꓕꓱ ꓡꓱ ꓐꓯˍ ꓡꓳ ꓥ꓿ ꓤ ꓟꓶ ꓤ ꓐꓴ ꓔ ꓐꓷˍ ꓠꓬ ꓮ ꓡꓲ ꓥ ꓟꓲ ꓛꓳꓽ ꓫꓵꓽ ꓔꓴ ꓙꓳˍ ꓡꓰ ꓟꓽ ꓢꓷꓸ ꓥ꓿ ꓤ ꓠꓱ ꓤ ꓧꓶ ꓐꓽˍ ꓐꓷˍ ꓠꓬ ꓦ ꓡꓱ ꓡ ꓢꓴ ꓐꓯ ꓫꓵꓽ ꓥ꓿ ꓶꓼ ꓫꓬ ꓟꓶ ꓢꓴ ꓐꓯˍ ꓟ ꓖꓳ ꓟ ꓥꓳ꓿ ꓠꓬꓲꓸ ꓠꓬꓲ ꓕꓱ ꓗꓪ ꓔꓲ ꓔ ꓟ ꓟꓲ ꓟꓽ ꓶꓼ ꓫꓬ ꓔ ꓠꓬ ꓔ ꓔꓲ ꓡ ꓟꓽ ꓠ꓿ ꓶꓼ ꓫꓬ ꓟꓶ ꓡꓰ ꓟ ꓔꓲ ꓡ ꓫꓵꓽ ꓥꓳ꓿ ꓠꓴ ꓐꓰ ꓥꓪ ꓪꓴ-ꓢ ꓔꓯ ꓪꓴꓸ ꓓꓵ ꓕꓱꓼ ꓢꓴ ꓮꓽ ꓙꓵˍ ꓟꓲ ꓶꓼ ꓫꓬ ꓟꓶ ꓡꓰ ꓟ ꓥꓳ꓿ ꓣꓳ ꓡꓲ ꓢꓴ ꓘꓳꓽ ꓗꓪ ꓶꓼ ꓫꓬ ꓟꓶ ꓡꓰ ꓟ ꓠꓬ ꓡꓲ ꓢꓴ ꓘꓳꓽ ꓗꓪ ꓕꓱ ꓟꓸ ꓒ ꓟꓳꓸ ꓢꓴ ꓐꓴ ꓟꓽ ꓬꓲ ꓡ ꓕꓯ ꓬꓲ ꓪꓴꓸ ꓡꓲ ꓢꓴ ꓘꓳꓽ ꓗꓪ ꓟꓬꓱꓽ ꓬꓰ ꓢꓴ ꓠꓬ ꓩꓴ ꓟꓳꓽ ꓢꓲ ꓧꓶꓽ ꓟꓵꓽ ꓗꓪ ꓑꓳ ꓫꓬꓼ ꓗꓪ ꓔꓬ ꓢꓴ ꓠꓬꓲ ꓘꓳ ꓟꓲꓽ ꓑꓳ ꓫꓬꓼ ꓬꓴ-ꓠ ꓟꓵꓽ ꓗꓪ ꓔꓬ ꓢꓴ ꓠꓬꓲ ꓟꓬꓱꓽ ꓬꓲ ꓪꓴꓸ ꓪꓴꓸ ꓔꓴ ꓢꓴ ꓠꓬ ꓖꓳ ꓕꓲ ꓣꓳ ꓥꓳ꓿ ꓖꓳ ꓡꓱ ꓟꓲ ꓖꓳ ꓕꓲ ꓣꓳ ꓟ ꓟꓽ ꓪꓴꓸ ꓔꓴ ꓕꓯ ꓡꓰ ꓣꓳ ꓡꓲ ꓢꓴ ꓟꓵꓽ ꓗꓪ ꓪꓴ-ꓢ ꓟꓬꓱꓽ ꓬꓰ ꓢꓴ ꓚꓵ ꓚꓵ ꓐꓯ ꓕꓯ ꓡꓲ ꓢꓴ ꓔꓯ ꓪꓴ-ꓢ ꓟꓬꓱꓽ ꓬꓰ ꓢꓴ ꓟꓽ ꓥ꓿ ꓧꓪꓽ ꓒꓴ ꓒ ꓕꓲ ꓣꓳ ꓟꓶꓽ ꓙꓲ ꓠꓽ ꓗꓪ ꓡ ꓢꓲ ꓠꓬꓲ ꓗꓷ ꓛꓲ ꓒ ꓙꓲ ꓒꓳꓼ ꓒ ꓔꓯ ꓪꓴ-ꓢ ꓟꓬꓱꓽ ꓬꓰ ꓢꓴ ꓕꓲ ꓦꓲ ꓡ ꓕꓯ ꓖꓳ ꓕꓲ ꓦꓲ ꓟ ꓠꓬ ꓬꓲ ꓦꓲ ꓗꓪ ꓤ ꓠꓱ ꓡꓳꓸ ꓢꓴ ꓠꓬ ꓤ ꓟꓶ ꓤ ꓕꓲ ꓣꓳ ꓟꓸ ꓘꓰꓹ ꓢꓴ꓿ ꓬꓲ ꓦꓲ ꓗꓪ ꓬꓲ ꓐꓱ ꓗꓪ ꓔꓱ ꓫꓬꓹ ꓡꓲ ꓙ ꓢꓴ ꓥꓳ ꓐꓯ ꓠꓬ ꓞꓳ ꓑ ꓤ ꓕꓲ ꓣꓳ꓿ ꓖꓳ ꓠꓬꓲꓽ ꓣꓳ ꓟ ꓠꓬ ꓟꓽ ꓦ ꓡꓱ ꓢꓴ꓿ ꓟꓽ ꓦ ꓡꓱ ꓥ ꓟꓲ ꓟꓸ ꓒ ꓕꓱ ꓕꓲ ꓪꓽ ꓟ ꓦꓲ ꓗꓪ ꓪꓽ ꓟꓴ ꓔꓬ ꓢꓴ ꓤ ꓠꓱ ꓡꓳꓸ ꓢꓴ ꓐꓱ ꓫꓬꓹ ꓡꓲ ꓢꓴ ꓥ ꓟ ꓑꓶꓸ ꓓꓴ ꓕꓱ ꓠꓬꓲꓽ ꓣꓳ ꓟ ꓧꓶꓸ ꓕꓯ ꓦ ꓡꓱ ꓡꓳ꓿ ꓕꓱ ꓠꓬꓲꓽ ꓣꓳ ꓟ ꓦ ꓡꓱ ꓡ ꓕꓯ ꓧꓶꓽ ꓟꓵꓽ ꓗꓪ ꓦ ꓡꓱ ꓢꓴ ꓟꓽ ꓙꓳ ꓢꓲꓼ ꓡꓰ ꓢꓴ ꓐꓯˍ ꓟ ꓠꓬ 1900 ꓘꓳꓼ ꓟꓽ ꓐꓲ ꓕꓯ ꓡꓰ ꓦ ꓡꓱ ꓡꓳ ꓫꓵꓽ ꓥ ꓥ꓿ ꓧꓶꓽ ꓟꓵꓽ ꓗꓪ ꓦ ꓡꓱˍ ꓟ 1911 ꓘꓳꓼ ꓗꓸ ꓠꓯꓸ ꓢꓲ ꓡꓽ ꓫꓵꓽ ꓥ꓿ ꓣꓳ ꓡꓲ ꓢꓴ ꓘꓳꓼ ꓗꓪ ꓟꓳꓸ ꓢꓲꓽ ꓐꓴ ꓬꓰ ꓑꓰ ꓡ ꓟ ꓠꓬ 1930 ꓘꓳꓼ ꓗ ꓑꓳꓸ ꓖꓼ ꓡꓯꓼ ꓖꓼ ꓙꓲ ꓕꓲ ꓕꓯꓽ ꓢꓲ ꓥ ꓥ꓿ ꓮ ꓕꓯ ꓟꓶ ꓙꓲ ꓠꓽ ꓗꓪ ꓠꓬꓲꓽ ꓣꓳ ꓦ ꓡꓱ ꓡ ꓕꓯ ꓗꓷ ꓛꓲ ꓒ ꓔꓯ ꓟꓸ ꓢꓴ ꓖꓳ ꓕꓲ ꓪꓽ ꓥꓳ ꓐꓯ ꓠꓬꓲ ꓡꓲ ꓢꓴ ꓔꓯ ꓟꓸ ꓢꓴ ꓟꓽ ꓥ ꓠꓬꓲ ꓬꓰ ꓖꓳ ꓗꓪ ꓙꓰ ꓢꓲ ꓠꓬꓲ ꓟꓸ ꓒ ꓧꓪ ꓬꓰ ꓕꓯ ꓢꓳ ꓐ ꓔ ꓐꓯˍ ꓟ ꓗꓷ ꓬꓲ ꓒ꓾ ꓗꓷ ꓬꓲ ꓒ ꓕꓱ ꓟ ꓠꓬ ꓲ-ꓓꓲ-ꓬ ꓟꓵꓽ ꓗꓪ ꓟꓸ ꓟꓲ ꓢꓳ ꓢꓲ ꓬꓲꓼ ꓡ ꓫꓵꓽ ꓬꓲ ꓞꓲꓼ ꓶꓻ 20 ꓘꓳꓼ ꓛꓲ ꓙꓳ ꓫꓵꓽ ꓕꓲ ꓪꓽ꓿ ꓕꓱ ꓕꓲ ꓪꓽ ꓟ ꓔꓯ ꓧꓪ ꓟꓳ ꓡꓰ ꓟ ꓑꓶꓸ ꓓꓴ ꓟꓶꓽ ꓙꓲ ꓠꓽ ꓗꓪ ꓧꓳꓽ ꓔꓯꓹ ꓡ ꓕꓯ ꓠꓬꓲꓽ ꓘꓳꓼ ꓠꓯꓸꓼ ꓗꓪ ꓡꓲ ꓢꓴ ꓥꓳꓽ ꓕꓱ ꓗꓪ ꓣꓳ ꓕꓱ ꓕꓲ ꓪꓽ ꓟ ꓬꓲ ꓡꓰ ꓡꓲ ꓢꓴ ꓥꓳꓽ ꓡꓰ ꓕꓲ ꓫꓵꓽ ꓚꓰꓼ ꓓꓳ ꓡ꓿ ꓖꓳ ꓡꓱ ꓟꓲ ꓬꓲ ꓡꓰ ꓚꓰꓼ ꓔ ꓟ ꓖꓳ ꓟ ꓠꓬ ꓘꓹ ꓖꓬ ꓡꓰ ꓗꓹ ꓫꓵꓽ ꓕꓲ ꓫꓵꓽ ꓬꓲ ꓢꓯꓼ ꓟꓳꓻ ꓟꓳꓻ ꓟ ꓘꓹ ꓖꓬ ꓡꓰ ꓗꓹ ꓟ ꓑꓶꓸ ꓓꓴ ꓮꓽ ꓘꓶꓸ ꓣꓱꓽ ꓟꓽ ꓙꓲ ꓗꓸ ꓠꓯꓸ ꓕꓯ ꓐꓹ ꓔ ꓕꓲ ꓕꓲ ꓪꓽ ꓐꓰ ꓩꓴ ꓟꓴ ꓢꓲ ꓕꓱ ꓠꓬꓲ ꓪꓽ ꓟ ꓟꓳꓻ ꓡꓯꓽ ꓧꓳ ꓡꓰ ꓢꓲ ꓠꓬꓲ ꓗꓷ ꓛꓲ ꓒ ꓔꓯ ꓟꓸ ꓢꓲ ꓟꓸ ꓒ ꓖꓳ ꓟ ꓡꓰ ꓬꓲ ꓖꓳ ꓠꓬꓲ ꓪꓽ ꓟ ꓔꓯ ꓢꓷꓸ ꓡꓯꓽ ꓧꓳ ꓝꓲ ꓢꓲ ꓠꓬꓲ ꓮ ꓟꓶ ꓣꓳ ꓣꓱꓽ ꓔꓬ ꓟ ꓡꓲ ꓢꓴ ꓕꓳ ꓶ ꓕꓱ ꓟ ꓚꓰꓼ ꓓꓳ ꓡ ꓫꓵꓽ ꓥꓳ꓿ ꓖꓳ ꓡꓱ ꓠꓬꓲ ꓣꓳ ꓡꓲ ꓢꓴ ꓠꓬꓲꓸ ꓠꓬꓲ ꓦ ꓡꓱ ꓢꓴ ꓕꓲ ꓟꓬ ꓙꓳ ꓡ ꓟ ꓠꓬ ꓔꓱꓹ ꓠꓬꓲ ꓔꓴ ꓗꓪ ꓟꓳꓸ-ꓫꓵ ꓕꓲ ꓦꓲ ꓐꓯ ꓕꓯ ꓮ ꓟꓬ ꓣꓳ ꓟꓽ ꓥ꓿ ꓖꓳ ꓡꓱ ꓟꓲ ꓣꓳ ꓡꓲ ꓢꓴ ꓪꓴ-ꓢ ꓔꓯ ꓢꓷꓸ ꓡꓰ ꓢꓴ ꓟ ꓐꓯ ꓠꓬ ꓬꓲ ꓢꓯꓹ ꓬꓲ ꓢꓯꓹ ꓕꓱ ꓡꓱ ꓙꓳ ꓕꓱ ꓟ ꓠꓬ ꓶꓼ ꓫꓬ ꓟꓶ ꓡꓰꓳ ꓕꓱ ꓡꓱ ꓐꓯ ꓫꓵꓽ ꓥ꓿ ꓟꓶ ꓶꓼ ꓫꓬ ꓟꓶ ꓡꓰ ꓢꓲ ꓕ ꓔꓲ ꓔ ꓟ ꓟꓲ ꓖꓳ ꓡꓱ ꓫꓵꓽ ꓔꓯ ꓔꓯꓹ ꓔ ꓫꓵꓽ ꓥ꓿ ꓜꓽ ꓪꓴꓽ ꓡꓳ ꓪꓴꓽ ꓔꓶꓸ ꓟ ꓠꓬ ꓪꓴ-ꓢ ꓐꓯ ꓘꓶ ꓟꓸ ꓖꓶ ꓟ ꓔꓯ ꓔꓯꓹ ꓔ꓿ ꓒꓳ-ꓡꓳ ꓡꓰ ꓐꓯ ꓕꓯ ꓕꓱ ꓡꓱ ꓐꓯˍ ꓥ꓿ ꓘꓳ-ꓡꓲ-ꓕꓴ ꓗꓪ ꓟꓬꓱꓽ ꓬꓲ ꓪꓴꓸ ꓔꓴ ꓢꓴ ꓬꓲ ꓪꓴꓸ ꓕꓲ ꓣꓳ ꓟ ꓠꓬ ꓒꓳ-ꓡꓳ ꓥꓳ꓿ ꓝꓲ ꓓꓴ ꓒꓳ-ꓡꓳ꓾ ꓒꓳ-ꓡꓳ ꓡꓰ ꓐꓯˍ ꓕꓯ ꓥꓪ ꓠꓬ ꓔꓶ ꓢꓴ ꓕꓱ ꓡꓱ ꓐꓯˍ ꓥ꓿ ꓮ ꓕꓯ ꓬ-ꓑꓳ-ꓡꓳ꓾ ꓒꓳ-ꓡꓳ ꓗꓸ ꓠꓯꓸ ꓬ-ꓑꓳ-ꓡꓳ ꓕꓲ ꓪꓺꓼ ꓡꓺꓳ꓿ ꓬ-ꓑꓳ-ꓡꓳ ꓕꓱ ꓟ ꓗꓷ ꓟꓸ ꓟꓬꓽ ꓗꓶꓸ ꓢꓷꓸ ꓢꓴ ꓕꓲ ꓣꓳ ꓥꓳ꓿ ꓮ ꓕꓯ ꓒꓳ-ꓡꓳ ꓡꓰ ꓐꓯˍ ꓕꓯ ꓕꓲ ꓕꓲ ꓣꓳ ꓟ ꓠꓬ ꓮ ꓙꓬ ꓕꓲ ꓢꓴ ꓥ ꓕꓱ ꓐꓯˍ ꓫꓵ꓿ ꓔꓶ ꓔ ꓠꓬꓲ ꓮ ꓙꓬ ꓕꓲ ꓠ ꓗꓹ ꓠꓬꓲꓸ ꓠꓬꓲ ꓜꓽ ꓪꓴꓽ ꓡꓳ ꓪꓴꓽ ꓕꓲ ꓗꓪ ꓔꓶ ꓔ ꓟ ꓕꓱ ꓟ ꓪꓴꓽ ꓡ ꓠꓹ ꓟ ꓠꓬ ꓟꓴꓽ ꓗꓪ ꓗꓪ ꓙꓳ ꓪꓴ-ꓢ ꓡꓰ ꓮ ꓙꓬ ꓕꓲ ꓖꓶ ꓔꓬ ꓫꓵꓽ ꓥ ꓥ꓿ ꓣꓳ ꓠꓬ ꓦ ꓟꓲ ꓕꓲ ꓛꓬ ꓡꓱꓸꓼ ꓕꓲ ꓟꓽ ꓐ ꓡ ꓟꓲ ꓪꓴ-ꓢ ꓡꓰ ꓜꓽ ꓪꓴꓽ ꓡꓳ ꓪꓴꓽ ꓪꓴꓽ ꓡ ꓠꓹ ꓟ ꓪꓴ-ꓢ ꓡꓰ ꓮ ꓙꓬ ꓕꓲ ꓖꓶ ꓢꓲ ꓠꓬꓲ ꓶꓼ ꓫꓬ ꓟꓶˍ ꓟ ꓬꓲ ꓝꓲ ꓕꓱ ꓡꓱ ꓙꓳ ꓡ ꓝꓲ꓿ ꓖꓳ ꓡꓱ ꓠꓬꓲ ꓒꓳ-ꓡꓳ ꓡꓰ ꓐꓯˍ ꓟ ꓠꓬ ꓥꓪ ꓠꓬ ꓔꓶ ꓢꓴ꓾ ꓬ-ꓑꓳ-ꓡꓳ ꓠꓬ ꓮ ꓙꓬ ꓕꓲ ꓢꓴ꓾ ꓪꓴꓽ ꓡ ꓝꓲ ꓢꓴ ꓠꓬ ꓪꓴ-ꓢ ꓥ ꓡꓳ꓿ ꓕꓱ ꓡꓱ ꓐꓯˍ ꓥ꓿ ꓠꓬꓲꓸ ꓠꓬꓲ ꓣꓳ ꓐꓴ ꓥ ꓟꓲ ꓦ ꓗꓪ ꓶꓼ ꓫꓬ ꓟꓶ ꓡꓰ ꓟ ꓣꓳ ꓕꓲ ꓣꓳ ꓡꓲ ꓕꓲ ꓣꓳ ꓥ ꓟꓲ ꓜꓽ ꓪꓴꓽ ꓡꓳ ꓪꓴꓽ ꓟꓲ ꓡ ꓢꓲ ꓶꓼ ꓫꓬ ꓝꓲ ꓛꓬ ꓟ ꓡꓰ ꓐꓰ ꓣꓳ ꓥ ꓟꓲ ꓦ ꓗꓪ ꓪꓴꓽ ꓡ ꓠ ꓗꓹ꓿ ꓪꓴꓸ ꓕꓯ ꓣꓳ ꓪꓴ-ꓢ ꓐꓯ ꓘꓶ ꓑ ꓙꓽ ꓗꓷ ꓟ ꓖꓳ ꓟ ꓖꓳ ꓟ ꓡꓰ ꓟ ꓡꓳ ꓐꓯ ꓫꓵ ꓥ꓿ ꓖꓳ ꓟ ꓕꓯ ꓢꓲ ꓗꓪ ꓣꓳ ꓦ ꓗꓪ ꓪꓴꓽ ꓡ ꓠ ꓗꓹ꓾ ꓦ ꓗꓪ ꓪꓴꓽ ꓓꓰ ꓡ ꓠ ꓗꓹ꓿ ꓦ ꓕꓲ ꓒꓳꓹ ꓗꓪ ꓪꓴꓽ ꓓꓰ ꓡ ꓟ ꓜꓽ ꓪꓴꓽ ꓡꓳ ꓪꓴꓽ ꓠꓬ ꓟꓽ ꓛꓲ ꓡꓯꓹ ꓕꓯ ꓣꓳ ꓶꓼ ꓫꓸ ꓟ ꓡꓰ ꓐꓰ ꓪꓴ-ꓢ ꓥ ꓟꓲ ꓜꓽ ꓪꓴꓽ ꓡꓳ ꓪꓴꓽ ꓔꓯ ꓶꓼ ꓫꓬ ꓝꓲꓸ ꓖꓶˍ ꓟ ꓡꓰ ꓐꓰ ꓪꓴ-ꓢ ꓤ ꓠꓱ ꓐꓴ ꓔꓯ ꓟꓲ ꓪꓴ-ꓢ ꓡꓰ ꓶꓼ ꓫꓬ ꓝꓲꓸ ꓕꓱ ꓡꓱ ꓖꓶˍ ꓥ꓿ ꓗꓳꓸ ꓡ ꓟ ꓕꓲ ꓦ ꓐ ꓗꓪ ꓮ ꓠꓴ ꓪꓽ ꓢꓷꓸ ꓟꓽ ꓢꓷꓸ ꓢꓴ ꓙꓳˍ ꓟꓽ ꓢꓷꓸ ꓟꓽ ꓢꓷꓸ ꓢꓴ ꓙꓳˍ ꓟꓽ ꓢꓷꓸ ꓥ ꓖꓳ ꓕꓯ ꓪ ꓠꓴ CBI ꓗꓪ ꓛꓬ ꓟꓽ CBI ꓗꓪ ꓟꓸ ꓟꓲ ꓬꓲ ꓪꓴꓸ ꓞꓳ ꓪꓴꓸ ꓔ ꓪ ꓠꓬ ꓕꓲ ꓔꓴ ꓗꓪ ꓛꓳ 76 ꓘꓳꓼ꓾ 76 ꓘꓳꓼ ꓕꓯ ꓥꓳ꓿ ꓪ ꓕꓯ ꓥꓪ ꓠꓴ ꓕꓲ ꓪꓺꓼ ꓢꓳ ꓢꓴ ꓥꓳ ꓛꓬ ꓥꓳ ꓛꓬ ꓐꓯˍ ꓟ ꓠꓬ ꓮ ꓛꓬ ꓫꓵꓽ ꓖꓶ ꓕꓱ ꓡꓱ ꓐꓯˍ ꓥ꓿ ꓟꓽ ꓙꓲ ꓠꓽ ꓗꓪ ꓮꓽ ꓘꓶꓸ ꓔꓬ ꓥꓳ꓿ ꓧꓶꓽ ꓟꓵꓽ ꓗꓪˍ ꓟꓲ ꓙꓳ꓿ ꓮ ꓛꓬ ꓫꓵꓽ ꓐꓯˍ ꓟ ꓕꓱ ꓕꓲ ꓫꓵꓽ ꓤ ꓟꓶ ꓤ ꓠꓬꓲꓽ ꓣꓳ ꓢꓳ ꓡ ꓕꓲ ꓣꓳ ꓟ ꓠꓬ ꓡꓴꓽ ꓟꓵꓽ ꓟꓵꓽ ꓗꓪ ꓬꓲꓼ ꓙꓰꓳ꓿ ꓧꓶꓽ ꓟꓵꓽ ꓬꓲ ꓘꓶꓽ ꓗꓪ ꓟꓬꓱꓽ ꓬꓰ ꓔꓬ ꓕꓲ ꓣꓳ ꓟ ꓠꓬ ꓕꓯ ꓟꓵꓽ ꓗꓪ ꓔꓬ ꓢꓲ ꓠꓬꓲ ꓬꓲ ꓪꓽ ꓥꓳ ꓛꓸ ꓕꓳ ꓶ ꓢꓲꓽ ꓫꓬ ꓕꓳ ꓶ ꓟꓽ ꓙꓳ ꓟ ꓑꓶꓸ ꓓꓴ ꓢꓲꓽ ꓫꓬ ꓕꓳ ꓶ ꓡꓶꓸ ꓕꓱ ꓡꓱ ꓬꓰ ꓔꓬ ꓫꓵꓽ ꓥꓳ꓿ ꓮꓽ ꓠꓬꓲ ꓗꓳꓸ ꓡ ꓟ ꓕꓲ ꓦ ꓗꓪ ꓠꓬ ꓖꓳ ꓕꓲ ꓪꓽ ꓟ ꓤ ꓟꓶ ꓤ ꓥ ꓥ ꓫꓵꓽ ꓝꓲ ꓘꓳꓼ ꓕꓱ ꓡꓱ ꓙꓳ ꓐ ꓥꓪ ꓕꓲ ꓢꓲ ꓗꓪ ꓠꓬꓲꓽ ꓘꓳꓼ ꓕꓱ ꓡꓱ ꓪꓴꓽ ꓐ ꓥ꓿ ꓥꓪ ꓠꓬ ꓛꓳꓽ ꓝꓲ ꓦꓲ ꓘꓳꓼ ꓬꓲ ꓠꓬ ꓫꓵꓽ ꓝꓲ ꓘꓳꓼ꓿ ꓫꓵꓽ ꓝꓲ ꓘꓳꓼ ꓙꓳ ꓡ ꓕꓯ ꓥꓳ ꓛꓸ ꓕꓳ ꓶˍ ꓟꓲ ꓫꓬꓹ ꓓꓳ ꓡꓰ ꓝꓲ ꓥꓳ꓿ ꓟꓶ ꓫꓵꓸ ꓫꓵꓸ ꓫꓬꓹ ꓩꓴ ꓡ ꓫꓵꓽ ꓥꓳ꓿ ꓡꓲ ꓝꓲ ꓘꓳꓼ ꓟꓽ ꓝꓲ ꓕꓱ ꓡꓱ ꓫꓬꓹ ꓩꓴ ꓡ ꓫꓵꓽ ꓥꓳ꓿ ꓖꓳ ꓕꓯ ꓮ ꓡꓲ ꓗꓷ ꓡꓰ ꓥ ꓟꓽ ꓢꓷꓸ ꓥ ꓧꓪꓸ ꓟꓽ ꓛꓲ ꓓꓳꓽ ꓡꓰ ꓪ ꓠꓴ ꓟꓽ ꓠ ꓟꓽ ꓒꓬꓽ ꓕꓱ ꓡꓱ ꓔꓬ ꓟ ꓧꓪꓸ ꓟꓽ ꓛꓲ ꓓꓳꓽ ꓡꓰ꓾ ꓧꓪꓸ ꓟꓽ ꓛꓲ ꓓꓳꓽ ꓡꓰ ꓗꓸ ꓠꓯꓸ ꓠꓬ ꓠꓯ ꓞꓲꓼ ꓦꓲ ꓗꓪ ꓧꓳꓽ ꓔꓯꓹ ꓙꓰ ꓕꓯ ꓦꓯꓸ ꓞꓲꓼ ꓦꓲ ꓗꓪ ꓑꓲ ꓕꓯ ꓫꓵꓻ ꓘꓪ ꓡꓰ ꓪ ꓠꓴ꓿ ꓫꓵꓻ ꓘꓪ ꓡꓰ ꓐꓯ ꓕꓯ ꓮ ꓡꓲ ꓗꓷ ꓡꓰ ꓫꓵꓽ ꓥ꓿ ꓶꓼ ꓫꓬ ꓔꓯꓹ ꓙꓰꓳ ꓕꓱ ꓡꓱ ꓐꓯ ꓫꓵꓽ꓿ ꓬꓲ ꓝꓲꓸ ꓛꓲ ꓡ ꓠꓬꓲ ꓪꓴ-ꓢ ꓡꓰ ꓬꓲ ꓟꓵꓽ ꓗꓪ ꓶꓼ ꓫꓬ ꓔꓯꓹ ꓙꓰꓳ꓿ ꓮ ꓡꓲ ꓕꓲ ꓣꓳ ꓔꓯ ꓮ ꓡꓲ ꓕꓲ ꓝꓲꓸ ꓗꓪ ꓶꓼ ꓫꓬ ꓔꓯꓹ ꓙꓰ ꓠ ꓗꓹ ꓟ ꓡꓰ ꓕꓲ ꓣꓳ ꓠꓬ ꓡꓰ ꓕꓲ ꓝꓲꓸ ꓗꓪ ꓶꓼ ꓫꓬ ꓝꓲꓸ ꓛꓲ ꓡ ꓟ ꓠꓬ ꓪꓴ-ꓢ ꓡꓰ ꓢꓷꓸ꓿ ꓠꓬꓲꓸ ꓠꓬꓲ ꓕꓱ ꓗꓪ ꓤ ꓪꓳꓽ ꓡꓳ ꓪꓳꓽ ꓕꓲ ꓟꓬ ꓫꓵꓽ ꓗꓷ ꓔ ꓟ ꓟꓲ ꓬꓲ ꓔꓶ ꓢꓴ ꓡꓰ ꓬꓲ ꓝꓲꓸ ꓛꓲ ꓡ ꓕꓯ ꓟꓲ ꓡ ꓕꓯ ꓶꓼ ꓫꓬ ꓔ ꓟ ꓥ ꓡꓳ꓿ ꓖꓳ ꓟ ꓡꓰ ꓐꓰ ꓦ ꓗꓪ ꓟ ꓤ ꓪꓳꓽ ꓡꓳ ꓪꓳꓽ ꓔꓯ ꓶꓼ ꓫꓬ ꓢꓴˍ ꓟꓲ ꓢꓲ ꓒꓽ ꓥ ꓡꓳ꓿ ꓮ ꓡꓲ ꓠꓬꓲ ꓟꓸ ꓟꓲ ꓗꓪ ꓐꓯˍ ꓕꓯ ꓟ-ꓕꓲ 13 ꓕꓱ 30 ꓝꓲꓸ ꓗꓪ ꓕꓱ ꓡꓱ ꓐꓯˍ ꓥ꓿ ꓕꓱ ꓗꓪ ꓐꓯˍ ꓟ ꓠꓬ ꓙꓲˍ ꓟ ꓜ ꓫꓵꓸ ꓐꓰ ꓟꓽ ꓙꓲˍ ꓟ ꓜ ꓫꓵꓸ ꓠꓬꓲꓽ ꓫꓵꓽ ꓡꓱꓸꓼ ꓔꓯ ꓕꓲ ꓡꓲꓹ ꓪꓴꓽ ꓡ ꓝꓲ ꓣꓳ꓿ ꓟꓲ ꓠꓯ ꓕꓱ ꓟ ꓠꓬ ꓪꓴ-ꓢ ꓦ ꓟꓲ ꓕꓱ ꓡꓱ ꓐꓯ ꓛꓲ ꓡꓳ ꓥ꓿ ꓖꓳ ꓡꓱ ꓠꓬ ꓪꓴ-ꓢ ꓦ ꓟꓲ ꓕꓱ ꓟ ꓠꓯꓸꓼ ꓗꓪ ꓙꓲˍ ꓟ ꓜ ꓫꓵꓸ ꓗꓷ ꓔꓶ ꓔ꓾ ꓟꓽ ꓙꓲˍ ꓟ ꓜ ꓫꓵꓸ ꓗꓷ ꓔꓶ ꓔ꓿ ꓟꓽ ꓙꓲˍ ꓟ ꓜ ꓫꓵꓸˍ ꓟꓲ ꓶꓼ ꓝꓲꓸ ꓙꓳˍ ꓥꓳ꓿ ꓙꓲˍ ꓟ ꓜ ꓫꓵꓸˍ ꓟꓲ ꓶꓼ ꓝꓲꓸ ꓙꓳˍ ꓥꓳ꓿ ꓖꓳ ꓡꓱ ꓠꓬꓲ ꓕꓱ ꓗꓪ ꓐꓯˍ ꓟ ꓠꓬ ꓠꓬꓲꓽ ꓫꓵꓽ ꓔꓯ ꓕꓲ ꓡꓲꓹ ꓪꓴꓽ ꓡ ꓝꓲ꓿ ꓪꓴꓽ ꓡ ꓕꓯ ꓟꓲ ꓡ ꓕꓯ ꓤ ꓪꓳꓽ ꓡꓳ ꓪꓳꓽ ꓕꓱ ꓡꓱ ꓟꓲ ꓡ ꓕꓯ ꓟꓽ ꓙꓲˍ ꓟ ꓜ ꓫꓵꓸ ꓫꓱꓸ ꓢꓶꓽ ꓕꓱ ꓡꓱ ꓟꓲ ꓐꓯ ꓓꓽ ꓥꓳ ꓥ꓿ ꓫꓱꓸ ꓢꓶꓽ ꓜ ꓔꓯ ꓫꓱꓸˍ ꓟ ꓫꓱꓸ ꓢꓶꓽ ꓕꓱ ꓟ ꓔꓯ ꓟꓲ ꓶꓼ ꓫꓬ ꓗꓷ ꓢꓲ ꓠꓬꓲ ꓕꓲ ꓧꓶꓹ ꓕꓲ ꓧꓶꓹ ꓧꓶꓹ ꓢꓲ ꓠꓬꓲ ꓮꓸ ꓔꓳꓸ ꓗꓪ ꓛꓴ ꓩꓴ ꓗꓷ ꓓꓴ꓿ ꓖꓳ ꓟ ꓠꓬ ꓶꓼ ꓫꓬ ꓓꓴ ꓶꓼ ꓢꓲ ꓠꓬꓲ ꓜ ꓗꓽ ꓗꓪ ꓗꓶ ꓓꓸ ꓓꓴ ꓟꓽ ꓥ꓿ ꓖꓳ ꓡꓱ ꓥ ꓟꓲ ꓙꓲˍ ꓟ ꓜ ꓫꓵꓸ ꓖꓳ ꓟ ꓔꓯ ꓠꓬ ꓶꓼ ꓢꓲ ꓠꓬꓲ ꓜ ꓗꓹ ꓗꓪ ꓫꓬꓻ ꓗꓷ ꓔ ꓓꓴ꓿ ꓢꓲ ꓒꓽ ꓡꓰ ꓕꓱ ꓡꓱ ꓐꓯ ꓖꓳ ꓟ ꓠꓬ ꓔꓯꓺ ꓢꓲ ꓐꓯ ꓔ ꓫꓵꓽ ꓥ꓿ ꓠꓬꓲꓸ ꓠꓬꓲ ꓣꓳ ꓜꓽ ꓪꓳꓽ ꓡꓳ ꓪꓳꓽ ꓕꓱ ꓡꓱ ꓔꓶ ꓔ ꓐꓯ ꓠꓬ ꓜꓻ ꓔꓶ ꓔ ꓟ ꓗꓪ ꓦ ꓟꓲ ꓗꓪ ꓬꓲ ꓚꓬꓼ ꓘꓶꓸ ꓙꓳ ꓡ ꓐꓷˍ ꓠꓬ ꓬꓲ ꓚꓬꓼ ꓕꓱ ꓟ ꓠꓬ ꓣꓳ ꓟꓽ ꓗꓶ ꓔꓳ꓿ ꓦꓲ ꓗꓪ ꓟꓽ ꓫꓬ ꓔꓯꓹ ꓬꓲꓼ ꓡ꓿ ꓙꓲˍ ꓟ ꓕꓱ ꓟ ꓡꓰ ꓣꓳ ꓜꓻ ꓔꓯꓹ ꓬꓲꓼ ꓡ ꓥꓳ꓾ ꓫꓬ ꓔꓯꓹ ꓬꓲꓼ ꓡ ꓥꓳ꓿ ꓬꓲ ꓒꓲꓼˍ ꓟꓲ ꓣꓳ ꓟꓽ ꓫꓬ ꓔꓯꓹ ꓬꓲꓼ ꓡ꓿ ꓙꓲˍ ꓟ ꓜꓽ ꓓꓴ ꓡꓰ ꓫꓬ ꓔꓯꓹ ꓬꓲꓼ ꓡ ꓥꓳ꓿ ꓐꓲꓽ ꓓꓰ ꓜꓽˍ ꓟ ꓡꓰ ꓣꓳ ꓟꓽ ꓠꓵ꓿ ꓙꓲˍ ꓟ ꓡꓰ ꓫꓬꓻ ꓔꓯꓹ ꓡ ꓥꓳ꓿ ꓖꓳ ꓟ ꓡꓰ ꓐꓰ ꓥꓳ ꓠꓬꓲꓸ ꓠꓬꓲ ꓣꓳ ꓪꓴ-ꓢ ꓤ ꓠꓱ ꓐꓴ ꓕꓲ ꓪꓽ ꓢꓷꓹ ꓢꓷ ꓡꓳ ꓢꓷ ꓔꓲ ꓔꓲ ꓔ ꓟ ꓟꓸ ꓟꓲ ꓗꓪ ꓐꓯ ꓕꓯ ꓬꓲ ꓠ ꓠꓹ ꓫꓵꓽ ꓬꓲ ꓐꓲꓽ ꓓꓰ ꓙꓳˍ ꓫꓵꓽ ꓪꓴ-ꓢ ꓔꓯ ꓔꓲ ꓖꓶ ꓡ ꓟꓽ ꓓ ꓣꓳ꓿ ꓙꓱꓽ ꓙ ꓔꓲ ꓖꓶ ꓡ ꓥ ꓟꓲ ꓬꓲ ꓠ ꓠꓹ ꓫꓵꓽ ꓬꓲ ꓟꓬ ꓢꓶꓽ ꓟꓽ ꓙꓲ ꓫꓵꓽ ꓬꓲ ꓛꓲ ꓒꓯꓹ ꓟꓽ ꓙꓲ ꓫꓵꓽ ꓖꓶ ꓪꓴ-ꓢ ꓔꓯ ꓔꓲ ꓖꓶ ꓡ ꓟꓽ ꓓ ꓣꓳ꓿ ꓐꓲ ꓜꓲꓼˍ ꓟ ꓖꓳ ꓟ ꓡꓰ ꓔꓲ ꓖꓶ ꓡ ꓠ ꓗꓹ ꓢꓲꓽ ꓫꓬ ꓡꓰ ꓟ ꓖꓳ ꓟ ꓡꓰ ꓔꓲ ꓖꓶ ꓡ ꓠ ꓗꓹ ꓕꓱ ꓡꓱ ꓐꓯ ꓔ ꓖꓳ ꓡꓱ ꓠꓬ ꓟꓽ ꓫꓬ ꓟ ꓠꓷꓼ ꓡꓰˍ ꓟ ꓬꓲ ꓐꓶꓽ ꓓꓰ ꓠꓷꓼ ꓡꓰˍ ꓟ ꓕꓱ ꓟ ꓮꓽ ꓙꓵ ꓠꓬ ꓝꓴꓲ ꓕꓱ ꓟ ꓔꓯ ꓔꓯꓺ ꓔ꓿ ꓣꓳ ꓠꓯꓸꓼ ꓗꓪ ꓝꓴꓲ ꓕꓱ ꓟ ꓡꓰ ꓣꓳ ꓖꓳ ꓓꓱ ꓕꓱ ꓟ ꓔꓯ ꓦ ꓕꓲ ꓒꓳꓹ ꓗꓪ ꓡꓳꓸ ꓟꓽ ꓐꓲ ꓓꓴ ꓗꓷ ꓡꓰ ꓝꓲˍ꓿ ꓧꓪꓽ ꓖꓳ ꓓꓱ ꓕꓲ ꓒꓳꓹ ꓗꓪ ꓐꓯ ꓠꓬ ꓠꓻ ꓫꓵꓽ ꓠꓻ ꓙꓲ ꓡꓰ ꓡꓳꓸ ꓟꓽ ꓐꓲ ꓗꓷ ꓡꓰ ꓝꓲˍ ꓥꓳ꓿ ꓮꓽ ꓠꓬꓲ ꓕꓲ ꓦꓬꓼ ꓗꓪ ꓟꓸ ꓒ ꓕꓲ ꓪꓽ ꓡꓳ ꓟꓬꓱꓽ ꓟꓵꓽ ꓢꓴ ꓥ ꓥ꓾ ꓠꓴ ꓪꓽ ꓠꓬ ꓮꓽ ꓡ ꓟꓽ ꓢꓷꓸ ꓐꓷˍ ꓥꓳ꓿ ꓡꓳꓽ ꓟꓲꓽ ꓟꓵꓽ ꓢꓴ ꓟꓸ ꓒ ꓕꓲ ꓪꓽ ꓥ ꓢꓲ ꓠꓬꓲ ꓡꓳꓽ ꓟꓲꓽ ꓟꓵꓽ ꓗꓪ ꓟꓸ ꓟꓲ ꓟꓸ ꓢꓲ ꓠꓬꓲ ꓕꓯ ꓟꓵꓽ ꓗꓪ ꓕꓱ ꓡꓴ ꓡ ꓗꓷ ꓕꓯ ꓬꓲ ꓦꓲ ꓟ ꓠꓹ ꓓꓴ ꓥ ꓔꓳ ꓦꓲ ꓛꓲ ꓠꓹ ꓦꓲ ꓟ ꓠꓹ ꓜꓽ ꓜꓽ ꓗꓷ ꓟ ꓠꓹ ꓦꓲ ꓟ ꓒ ꓐꓲ ꓕꓱ ꓡꓱ ꓐꓲ ꓓꓻ ꓠꓴ꓿ ꓪꓴꓸ ꓡꓰ ꓢꓲ ꓠꓯ ꓞꓲꓼ ꓦꓲ ꓠꓴ ꓗꓪ ꓑ ꓠꓬꓲ ꓗꓪ ꓟ ꓠꓯ ꓞꓲꓼ ꓦꓲ ꓗꓪ ꓙꓰ ꓗꓷ ꓕꓯ ꓮꓸ ꓙꓬ ꓮꓽ ꓟꓬꓹ ꓚꓵꓹ ꓠ ꓗꓷ ꓡꓰ ꓓꓴ꓿ ꓮꓸ ꓙꓬ ꓮꓽ ꓟꓬꓹ ꓚꓵꓹ ꓠ ꓗꓷ ꓡꓰ ꓟꓲ ꓠꓹ ꓟꓽ ꓓ ꓡꓰ ꓗꓪ ꓠꓹ ꓚꓬꓹ ꓖꓴ ꓗꓪ ꓚꓬꓹ ꓠꓬꓲ ꓗꓷ ꓕꓯ ꓠꓻ ꓫꓵꓽ ꓠꓻ ꓙꓲꓽ ꓟ ꓥꓪꓽ ꓫꓵꓽ ꓙꓳˍ ꓠꓴ꓿ ꓧꓶꓸ ꓕꓯ ꓕꓲ ꓘꓳꓼ ꓗꓪ ꓠꓻ ꓚꓬꓹ ꓠꓬꓲ ꓗꓷ ꓕꓯ ꓮꓸ ꓫꓵ ꓠꓻ ꓡꓰ ꓟꓽ ꓙꓳˍ ꓠꓴ꓿ ꓮ ꓖꓶ ꓖꓳ ꓕꓲ ꓖꓳ ꓕꓯ ꓚꓬꓹ ꓠꓬꓲ ꓗꓷ ꓠꓬ ꓥꓪꓽ ꓫꓵꓽ ꓕꓱ ꓡꓰ ꓙꓳˍ ꓠꓴ꓿ ꓠꓬꓲꓽ ꓠꓽ ꓘꓴꓽ ꓠꓯꓸꓼ ꓗꓪ ꓫꓵꓻ ꓘꓳꓽ ꓡꓰꓳ꓿ ꓫꓬꓹ ꓟꓽ ꓓ ꓣꓳ ꓡꓲ ꓫꓬꓹ ꓡꓲ ꓫꓬꓹ ꓟꓽ ꓠ ꓮ ꓧꓪꓽ ꓖꓳ ꓓꓱ ꓠꓬ ꓖꓳ ꓡꓱ ꓗꓹ ꓫꓵꓽ ꓥꓳ꓿ ꓖꓳ ꓡꓱ ꓗꓹ ꓟ ꓖꓳ ꓓꓱ ꓠꓬ ꓖꓳ ꓓꓱ ꓔꓯ ꓐꓬ ꓡꓰ ꓝꓲ꓿ ꓣꓳ ꓢꓯꓸ ꓔꓬ ꓠꓲꓹ ꓫꓵˍ ꓟꓲ ꓢꓯꓸ ꓔꓬ ꓟꓽ ꓐ ꓡ꓿ ꓜꓽ ꓪꓴꓽ ꓡꓳ ꓪꓽˍ ꓟꓲ ꓬꓲ ꓐꓲꓽ ꓓꓰ ꓠꓷꓼ ꓡꓰ ꓟ ꓠꓬ ꓬꓲ ꓛꓲ ꓛꓲ ꓡꓰ ꓥꓳ ꓜꓽ ꓟꓽ ꓙꓲ꓿ ꓖꓳ ꓟ ꓡꓰ ꓐꓰ ꓦ ꓕꓲ ꓒꓳꓹ ꓗꓪ ꓝꓴꓲ ꓕꓱ ꓟ ꓣꓳ ꓠꓯꓸꓼ ꓗꓪ ꓐꓲ ꓞꓹ ꓐꓷˍ ꓠꓬ ꓥ ꓠꓬ ꓡꓯꓼ ꓫꓵ ꓓꓵꓽ ꓡ ꓔꓬ ꓐꓷˍ ꓠꓬ ꓦ ꓕꓲ ꓒꓳꓹ ꓗꓪ ꓪꓴ-ꓢ ꓟꓲꓽ ꓙꓬ ꓗꓪ ꓡꓳꓸ ꓟꓽ ꓐꓲ꓿ ꓡꓳꓸ ꓟꓽ ꓐꓲ ꓕꓯ ꓮ ꓟꓶ ꓔꓯ ꓗꓪ ꓫꓸ ꓕꓯ ꓮꓸ ꓔꓳ ꓛꓴ ꓗꓷˍ ꓡꓳ ꓐꓯˍ ꓟ ꓠꓬ ꓕꓱ ꓡꓱ ꓫꓵꓽ ꓔꓯˍ ꓟꓲ ꓐꓯ ꓔꓬ꓿ ꓬꓲ ꓚꓰꓼ ꓟ ꓔꓯˍ ꓟꓲ ꓮꓸ ꓔꓳ ꓗꓪ ꓙꓲ ꓙꓲ ꓪꓴ-ꓢ ꓚꓱꓹ ꓗꓪ ꓚ ꓟꓽ ꓗꓴꓸ ꓔ ꓟ ꓡꓽ ꓞꓳ ꓔꓯˍ ꓟꓲ ꓪꓴ-ꓢ ꓡꓰ ꓣꓴ ꓓꓳ ꓗꓷˍ ꓥꓳ꓿ ꓦ ꓕꓲ ꓒꓳꓹ ꓗꓪ ꓪꓴ-ꓢ ꓚꓱꓹ ꓗꓪ ꓚ ꓟꓽ ꓗꓴꓸ ꓝꓴꓲ ꓠꓯꓸꓼ ꓗꓪ ꓞꓳ ꓙꓳ ꓔꓬ ꓟ ꓡꓽ ꓞꓳ ꓔꓯˍ ꓟꓲ ꓪꓴ-ꓢ ꓡꓰ ꓣꓴ ꓦ ꓗꓷˍ ꓥꓳ꓿ ꓪꓴ-ꓢ ꓟꓲꓽ ꓙꓬ ꓗꓪ ꓡꓳꓸ ꓐꓲˍ ꓟ ꓦ ꓕꓲ ꓒꓳꓹ ꓗꓪˍ ꓟꓲ ꓡꓳꓸ ꓐꓲ ꓕꓱ ꓡꓱ ꓗꓹ ꓟ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓢꓴ ꓕꓱ ꓟ ꓔꓯ ꓠꓬꓲ ꓪꓴ-ꓢ ꓡꓰ ꓫꓬꓻ ꓔꓯꓹ ꓙꓰˍ ꓥꓳ꓿ ꓖꓳ ꓡꓱ ꓠꓬꓲ ꓣꓳ ꓗꓳ ꓓꓱ ꓕꓱ ꓟ ꓠꓬ ꓟꓲ ꓠꓯ ꓗꓳ ꓓꓱ ꓥ ꓟ ꓑꓶꓸ ꓓꓴ ꓪꓴ-ꓢ ꓠꓲꓹ ꓡꓶꓽ ꓛꓳ ꓔꓬ ꓟꓲ ꓠ ꓡ ꓒꓬꓽ ꓡ ꓗꓴˍ ꓮꓽ ꓢꓳ ꓕꓯ ꓟꓲ ꓔꓴ ꓗꓪ ꓪꓽ ꓘꓴ ꓙ ꓠꓹ ꓟ ꓮꓽ ꓟꓬꓹ ꓐꓯ ꓔꓬ ꓥꓳ꓿ ꓕꓲ ꓐꓱ ꓔꓯ ꓠꓬ ꓪꓽ ꓘꓴ ꓢꓲ ꓠꓬꓲ ꓓꓻ ꓡꓰ ꓟ ꓙꓳ꓿ ꓕꓲ ꓐꓱ ꓠꓬ ꓪꓽ ꓘꓴˍ ꓟꓲ ꓟꓽ ꓓꓻ ꓡꓰ ꓟ ꓙꓳ꓿ ꓟꓽ ꓓꓻ ꓡꓰ ꓥ ꓟꓲ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓐꓷˍ ꓠꓬ ꓔꓱ ꓤ ꓪꓳꓽ ꓡꓳ ꓟꓲ ꓡ ꓕꓯ ꓶꓼ ꓔꓯꓹ ꓔꓬ ꓟ ꓡꓰ ꓐꓰ ꓪꓴ-ꓢ ꓡꓰ ꓪ ꓜꓲ ꓙꓲˍ ꓟ ꓬꓲ ꓔꓶꓸ ꓗꓪ ꓧꓳꓽ ꓔꓯꓹ ꓙꓱ ꓫꓵꓽ ꓥ꓿ ꓖꓳ ꓟ ꓠꓬ ꓬꓲ ꓝꓲꓸ ꓖꓳ ꓟ ꓔꓯ ꓢꓷꓸ ꓢꓴ ꓠꓬ ꓪꓴ-ꓢ ꓡꓰ ꓥꓳ꓿ ꓟ-ꓕꓲ-ꓕꓳ 13 ꓕꓱ 39 ꓝꓲꓸ ꓗꓪˍ ꓟꓲ ꓕꓱ ꓡꓱ ꓐꓯˍ꓿ ꓟꓽ ꓙꓲˍ ꓟ ꓜꓻ ꓫꓵꓸ ꓫꓵꓸ ꓢꓴ ꓣꓳ ꓠꓲꓹ ꓟ ꓠꓯꓸꓼ ꓗꓪ ꓟꓽ ꓙꓲˍ ꓟ ꓬꓲ ꓫꓵꓸ ꓓꓳ ꓡ ꓝꓲ ꓢꓴ ꓠꓬꓲ ꓥꓶˍ ꓟ ꓖꓳ ꓕꓲ ꓣꓳ ꓥ ꓣꓳ꓿ ꓪ ꓕꓯ ꓶꓼ ꓝꓲꓸ ꓛꓲ ꓡ ꓕꓯ ꓶꓼ ꓫꓬ ꓗꓷˍ ꓥꓳ ꓣꓳ꓿ ꓥ ꓕꓯ ꓶꓼ ꓫꓬ ꓢꓴ ꓠꓬ ꓟꓴꓽ ꓗꓪ ꓝꓲ ꓓꓴ ꓥ ꓣꓳ꓿ ꓖꓳ ꓡꓱ ꓥ ꓠꓬ ꓪꓴ-ꓢ ꓬꓲ ꓝꓲ ꓓꓴ ꓐꓴ ꓡꓰ ꓶꓼ ꓫꓬ ꓡ ꓥꓳ꓿ ꓬꓲ ꓝꓲꓸ ꓛꓲ ꓡ ꓕꓯ ꓜꓽ ꓪꓳꓽ ꓡꓳ ꓪꓳꓽ ꓕꓱ ꓟ ꓕꓱ ꓗꓪ ꓶꓼ ꓫꓬ ꓔ ꓟ ꓡꓰ ꓐꓰ ꓠꓬꓲꓸ ꓠꓬꓲ ꓣꓳ ꓕꓱ ꓗꓪ ꓠꓬꓲꓸ ꓠꓸ ꓔꓬ ꓢꓴ ꓐꓴ ꓔꓯˍ ꓟꓲ ꓬꓲ ꓝꓲꓸ ꓛꓲ ꓡ ꓕꓯ ꓪꓴ-ꓢ ꓡꓰ ꓶꓼ ꓫꓬ ꓔꓯꓹ ꓙꓰˍ ꓥꓳ꓿ ꓠꓬꓲꓸ ꓠꓬꓲ ꓢꓲ ꓒꓽ ꓬꓰ-ꓢꓴ ꓡ ꓐꓷˍ ꓠꓬ ꓠꓴ ꓐꓲ ꓥꓪ ꓠꓬ ꓢꓲ ꓒꓽ ꓠꓯꓸꓼ ꓗꓪ ꓬꓲ ꓠꓲꓹ ꓡꓶꓽ ꓠꓯꓸꓼ ꓗꓪ ꓞꓳ ꓙꓳ ꓢꓲ ꓠꓬꓲ ꓕꓱ ꓗꓪ ꓬꓲ ꓠꓻ ꓓꓴ ꓒꓬꓽ ꓓꓴ ꓟꓽ ꓙꓳ ꓬꓲ ꓐ ꓟꓽ ꓙꓳ ꓟ ꓜꓽ ꓪꓳꓽ ꓡꓳ ꓪꓽ ꓡꓰ ꓐꓰ ꓥ ꓐꓷˍ ꓠꓬ ꓪꓴ-ꓢ ꓡꓰ ꓬꓲ ꓟꓵꓽ ꓗꓪ ꓫꓬꓻ ꓔꓯꓹ ꓙꓰˍ ꓥꓳ꓿ ꓕꓲ ꓞꓲꓼ ꓕꓲ ꓑ ꓟ ꓬꓲ ꓔꓶꓸ ꓗꓪ ꓫꓬꓻ ꓔꓯꓹ ꓙꓰˍ ꓥꓳ꓿ ꓖꓳ ꓡꓱ ꓥ ꓟꓲ ꓕꓱ ꓗꓪ ꓪꓴ-ꓢ ꓔꓯ ꓔꓲ ꓖꓶ ꓕꓯ ꓪꓴ-ꓢ ꓟꓽ ꓠꓵ ꓟ ꓜꓽ ꓪꓳꓽ ꓡꓳ ꓪꓽ ꓡꓰ ꓐꓰ ꓗꓹ ꓐꓷˍ ꓠꓬ ꓪꓴ-ꓢ ꓬꓲ ꓟꓵꓽ ꓗꓪ ꓫꓬꓻ ꓔꓯꓹ ꓙꓰ ꓟꓽ ꓐ ꓡ꓿ ꓪꓴ-ꓢ ꓐꓱ ꓶ ꓪꓴ-ꓢ ꓗꓴꓷꓼ ꓗꓪ ꓔꓬ ꓖꓴ ꓟꓽ ꓙꓳ꓿ ꓡꓱ ꓠꓬꓲ ꓠꓬꓲ ꓡꓱ ꓕꓳ ꓶ 9 ꓕꓱ 10 ꓝꓲꓸ ꓗꓪ ꓕꓱ ꓡꓱ ꓐꓯˍ ꓥ꓿ ꓕꓱ ꓗꓪ ꓐꓯˍ ꓟ ꓠꓬ ꓜꓻ ꓫꓵꓸ ꓡꓳ ꓫꓵꓸ ꓐꓰ ꓜꓽ ꓪꓳꓽ ꓡꓳ ꓪꓳꓽ ꓔꓶ ꓢꓴ ꓥ ꓠꓬ ꓑ ꓑ ꓥ ꓠꓬ ꓜꓽ ꓓꓴ ꓖꓶ ꓢꓴ ꓟꓬꓽ ꓡ ꓝꓲ ꓢꓴ ꓬꓲ ꓫꓵꓹ ꓔꓶ ꓢꓴ ꓔꓯ ꓐꓶꓹ ꓡ ꓝꓲ ꓢꓴ ꓕꓱ ꓟ ꓠꓬ ꓪꓴ-ꓢ ꓥ꓿ ꓖꓳ ꓡꓱ ꓢꓲ ꓠꓬꓲ ꓪꓴ-ꓢ ꓡꓰ ꓙꓲ ꓫꓬꓹ ꓟ ꓔꓯ ꓟꓲ ꓫꓬꓻ ꓡ ꓥꓳ ꓓꓳ꓿ ꓖꓳ ꓡꓱ ꓥ ꓠꓬ ꓣꓳ ꓙꓲ ꓫꓬꓹ ꓟ ꓬꓰ ꓔꓬ ꓐꓷˍ ꓠꓬ ꓔꓱ ꓤ ꓪꓳꓽ ꓡꓳ ꓪꓳꓽ ꓶ ꓫꓬꓻ ꓢꓲ ꓠꓬꓲ ꓬꓲ ꓢꓲ ꓒꓽ ꓦꓲ ꓗꓪ ꓔꓯꓹ ꓓꓵꓽ ꓡ ꓟ ꓡꓰ ꓐꓰ ꓣꓳ ꓔꓯˍ ꓟꓲ ꓪꓴ-ꓢ ꓡꓰ ꓬꓲ ꓝꓲꓸ ꓛꓲ ꓡ ꓕꓯ ꓶ ꓔꓯꓹ ꓙꓰ ꓢꓲ ꓠꓬꓲ ꓪꓴ-ꓢ ꓬꓲ ꓟꓵꓽ ꓗꓪ ꓔꓬ ꓖꓴ ꓖꓶ ꓡ ꓥꓳ꓿ ꓙꓲ ꓫꓬꓹ ꓟ ꓠꓯꓸꓼ ꓗꓪ ꓞꓳ ꓙꓳ ꓢꓯꓸ ꓔꓬ ꓢꓴ ꓔꓯ ꓠꓬ ꓪꓴ-ꓢ ꓡꓰ ꓶꓼ ꓫꓬ ꓡ ꓥꓳ꓿ ꓠꓴ ꓙꓲ ꓫꓬꓹ ꓟ ꓟꓬꓱꓽ ꓬꓰ ꓟ ꓔꓯ ꓶꓼ ꓫꓬ ꓡ ꓥꓳ ꓕꓱ ꓡꓱ ꓐꓯˍ ꓡꓳ꓿ ꓝꓮꓲ ꓠꓬ ꓟꓳꓸ ꓖꓶ ꓓꓴ ꓞꓲ ꓡꓲ ꓕꓱ ꓞꓲ ꓥꓪꓽ ꓝꓲ ꓗꓪ ꓕꓱ ꓡꓱ ꓐꓯˍ ꓥ꓿ ꓟꓴꓽ ꓗꓪ ꓝꓲ ꓓꓴ ꓕꓱ ꓟ ꓡꓰ ꓕꓱ ꓡꓱ ꓐꓯˍ ꓥ꓿ ꓢꓯꓼ ꓓꓽ ꓟ ꓡꓰ ꓘꓴ ꓢꓲ ꓠꓬꓲ ꓠꓴ ꓟꓶꓸ ꓞꓳꓹ ꓡꓰ ꓶꓼ ꓩꓴ ꓗꓷ ꓓꓴ ꓶꓼ ꓝꓲꓸ ꓛꓲ ꓡꓳ ꓓꓴ ꓟꓳꓸ ꓖꓶ ꓓꓴ ꓞꓲ ꓡꓲ ꓞꓲ ꓥꓪꓽ ꓗꓪ ꓐꓯˍ ꓟ ꓠꓬ ꓮ ꓡꓲ ꓐꓯ ꓠꓬ ꓟꓲ ꓠꓯ ꓕꓱ ꓟ ꓠꓬ ꓟꓲ ꓡꓳ ꓓꓴ꓿ ꓟꓲ ꓠꓯ ꓗꓪ ꓔꓬ ꓟ ꓟꓲ ꓠꓯ ꓗꓪ ꓔꓶ ꓔ ꓟ ꓜꓽ ꓪꓳꓽ ꓡꓳ ꓪꓳꓽ ꓟꓲ ꓡꓳ ꓓꓴ꓿ ꓜꓽ ꓪꓳꓽ ꓡꓳ ꓪꓳꓽ ꓕꓱ ꓟ ꓠꓬ ꓮ ꓟꓶ ꓔꓴ ꓗꓪ ꓔꓶ ꓔ ꓟ ꓕꓲ ꓘꓳꓼ ꓕꓲ ꓧꓪꓸ ꓟꓲ ꓡ ꓟ ꓜꓽ ꓓꓴ ꓕꓱ ꓟ ꓔꓯ ꓟꓽ ꓐꓯ ꓔꓬ꓿ ꓢꓲ ꓒꓽ ꓡꓰ ꓔꓶ ꓔ ꓟ ꓦ ꓕꓲ ꓒꓳꓹ ꓗꓪ ꓟ ꓪꓴ-ꓢ ꓜꓽ ꓪꓳꓽ ꓡꓳ ꓪꓳꓽ ꓪꓴ-ꓢ ꓬꓲ ꓑ ꓫꓬꓼ ꓕꓱ ꓟ ꓔꓯ ꓐꓯ ꓔꓬ꓿ ꓖꓳ ꓡꓱ ꓠꓬꓲ ꓪꓴ-ꓢ ꓬꓲ ꓤ ꓠꓱ ꓐꓴˍ ꓟꓲ ꓪꓴ-ꓢ ꓟꓲꓽ ꓙꓬ ꓗꓪ ꓶꓼ ꓝꓲꓸ ꓛꓲ ꓡ ꓟ ꓕꓲ ꓟꓲ ꓠꓯ ꓡꓱꓸꓼ ꓔꓯˍ ꓟꓲ ꓕꓱ ꓡꓱ ꓶꓼ ꓫꓸ ꓔꓯꓹ ꓙꓰˍ ꓟ ꓬꓲ ꓝꓲꓸ ꓛꓲ ꓡ ꓥꓳ꓿ ꓬꓲ ꓝꓲꓸ ꓖꓳ ꓟ ꓠꓬ ꓟꓲ ꓠꓯ ꓡꓳꓹ ꓬꓰ ꓕꓯ ꓥꓳ꓿ ꓟꓲ ꓠꓯ ꓡꓳꓹ ꓬꓰ ꓟ ꓦꓬꓼ ꓠꓬꓲ ꓦꓬꓼ ꓠꓬꓲ ꓡꓳꓹ ꓬꓰ ꓟ ꓦꓬꓼ ꓠꓬꓲ ꓗꓪ ꓠꓬ ꓪꓴ-ꓢ ꓬꓲ ꓝꓲ ꓓꓴ ꓐꓴ ꓡꓰ ꓡ ꓢꓲ ꓠꓬꓲ ꓪꓴ-ꓢ ꓬꓲ ꓟꓶ ꓞꓳꓹ ꓡꓰ ꓶꓼ ꓡ ꓥꓳ ꓓꓳ꓿ ꓖꓳ ꓡꓱ ꓶꓼ ꓡ ꓐꓷˍ ꓠꓬ ꓪꓴ-ꓢ ꓬꓲ ꓑ ꓫꓬꓼ ꓟꓽ ꓥ ꓟ ꓪꓴ-ꓢ ꓚꓱꓹ ꓠꓯꓸꓼ ꓗꓪ ꓟꓽ ꓔꓬ ꓟ ꓪꓴ-ꓢ ꓔꓯ ꓫꓸ ꓟꓳ ꓐꓳ ꓟꓳ ꓐꓯ ꓖꓶ ꓟꓽ ꓗꓴꓸ ꓟ ꓪꓴ-ꓢ ꓔꓯ ꓫꓱꓸ ꓖꓶ ꓟꓽ ꓗꓴꓸ ꓟ ꓪꓴ-ꓢ ꓠꓲꓹ ꓡꓶꓽ ꓛꓳ ꓟꓽ ꓗꓴꓸ ꓟ ꓪꓴ-ꓢ ꓔꓯ ꓠꓲꓹ ꓒꓴ ꓡꓰ ꓝꓲ ꓟꓽ ꓗꓴꓸ ꓟ ꓡ ꓞꓳ ꓔꓯ ꓠꓬ ꓮꓽ ꓔꓳ ꓗꓪ ꓛꓴꓽ ꓗꓷ ꓥꓳ ꓓꓴ꓿ ꓕꓲ ꓖꓽ ꓗꓪ ꓐꓯ ꓠꓬ ꓛꓱꓼ ꓡꓱꓼ ꓢꓶꓽ ꓠꓬꓲꓸ ꓖꓴ ꓗꓪ ꓕꓳꓼ ꓑꓬꓼ ꓗꓷ ꓥꓳ ꓕꓱ ꓡꓱ ꓐꓯ ꓔ ꓥ꓿ ꓐꓯ ꓟꓴ ꓘꓶꓽ ꓟ ꓔꓯ ꓐꓯ ꓫꓵꓽ ꓥꓳ ꓖꓳ ꓟ ꓠꓬ꓿ ꓖꓳ ꓡꓱ ꓟꓲ ꓙꓲ ꓫꓬꓹ ꓟ ꓠꓯꓸꓼ ꓗꓪ ꓶꓼ ꓫꓬ ꓟꓶ ꓡꓰ ꓢꓴ꓾ ꓪꓴ-ꓢ ꓠꓲꓹ ꓡꓶꓽ ꓠꓯꓸꓼ ꓗꓪ ꓞꓳ ꓙꓳ ꓢꓯꓸ ꓔꓬ ꓟ ꓪꓴ-ꓢ ꓬꓲ ꓤ ꓠꓱ ꓐꓴ ꓔꓯ ꓟꓯꓼ ꓪꓴ-ꓢ ꓡꓰ ꓕꓲ ꓟꓲ ꓠꓯ ꓡꓱꓸꓼ ꓗꓪ ꓶꓼ ꓫꓬ ꓔꓯꓹ ꓙꓰ ꓥꓳ꓿ ꓐꓶ ꓓꓳ ꓐꓶ ꓓꓵꓽ ꓖꓳ ꓪꓴꓸ ꓖꓳ ꓟꓶꓸ ꓗꓪ ꓟ ꓮꓽ ꓚꓵ ꓔꓯ ꓬꓲ ꓡꓰ ꓘꓴ ꓜꓲꓼ ꓡ ꓥꓳ꓿ ꓜꓽ ꓪꓴꓽ ꓡꓳ ꓪꓴꓽ ꓔꓯ ꓕꓲ ꓛꓬ ꓡꓱꓸꓼ ꓶꓼˍ ꓟ ꓡꓰ ꓐꓰ ꓪꓴ-ꓢ ꓡꓰ ꓟꓲ ꓠꓯ ꓕꓱ ꓟ ꓔꓯˍ ꓟꓲ ꓶꓼ ꓫꓬ ꓟ ꓬꓲ ꓝꓲ ꓛꓲ ꓡ ꓥꓳ꓿ ꓖꓳ ꓡꓱ ꓠꓬꓲ ꓠꓬꓲꓸ ꓠꓬꓲ ꓶꓼ ꓫꓬ ꓝꓲ ꓟꓽ ꓛꓲ ꓕꓯˍ ꓡꓰ ꓪꓴ-ꓢ ꓦ ꓟꓲ ꓗꓪ ꓙꓲˍ ꓟ ꓜꓽ ꓪꓴꓽ ꓡꓳ ꓪꓴꓽ꓾ ꓬꓲ ꓠꓻ ꓟꓽ ꓙꓳ ꓟ ꓜꓽ ꓪꓴꓽ ꓡꓳ ꓪꓴꓽ꓾ ꓡꓳꓸ ꓐꓲˍ ꓟ ꓜꓽ ꓪꓴꓽ ꓡꓳ ꓪꓴꓽ ꓒꓬꓱꓼ ꓡ ꓠꓹ ꓟ ꓠꓬꓲꓸ ꓠꓬꓲ ꓣꓳ ꓚꓲꓸ ꓛꓬ ꓣꓳ ꓓꓵꓽ ꓙꓽ ꓧꓪ ꓛꓲ ꓢꓲ ꓠꓬꓲ ꓧꓪ ꓠꓬꓲ ꓟꓲꓹ ꓠꓬꓲ ꓠ ꓗꓹ ꓥ꓿ ꓣꓳ ꓠꓲꓹ ꓟ ꓔꓯ ꓧꓪ ꓠꓬꓲ ꓟꓲꓹ ꓠꓬꓲ ꓟꓽ ꓙꓲ ꓟ ꓟꓲ ꓠꓲꓹ ꓟ ꓘꓴꓽ ꓗꓪ ꓙꓳˍ ꓥꓳ꓿ ꓙꓲˍ ꓟ ꓙꓲ ꓫꓬꓼ ꓟ ꓐꓯˍ ꓟꓲ ꓠꓲꓹ ꓟ ꓘꓴꓽ ꓗꓪ ꓐꓲ ꓓꓳ ꓡ ꓟ ꓥꓳ꓿ ꓬꓰ-ꓢꓴ ꓡꓰ ꓐꓯˍ ꓔꓯ ꓜꓽ ꓓꓵꓽ ꓡꓰˍ ꓟ ꓗꓪ ꓐꓰ ꓟꓽ ꓫꓬꓻ ꓟꓽ ꓗꓷ ꓡꓰˍ ꓣꓳ꓿ ꓒ-ꓡꓲ-ꓢꓷ ꓐꓴ ꓢ-ꓓꓴ-ꓗꓷ ꓐꓴ ꓐꓯˍ ꓟ ꓠꓬ ꓡꓯꓼ ꓒꓯꓹ ꓟꓴ ꓞꓲꓽ ꓜꓻ ꓜꓽ ꓠꓬ ꓟꓽ ꓫꓬꓻ꓿ ꓕꓱ ꓡꓱ ꓐꓯ ꓬꓰ-ꓢꓴ ꓡꓰ ꓐꓯˍ ꓔꓯ ꓡꓯꓼ ꓒꓯꓹ ꓞꓲꓽ ꓢꓲ ꓜꓻ ꓡꓯꓼ ꓒꓯꓹ ꓞꓲꓽ ꓢꓲ ꓜꓻ ꓜꓽˍ ꓟ ꓗꓪ ꓐꓰ ꓫꓬꓻ ꓡꓰˍ ꓟ ꓟꓽ ꓥ꓿ ꓟꓽ ꓞꓲꓽ ꓞꓲꓽ ꓜꓽˍ ꓟ ꓗꓪ ꓐꓰ ꓟꓲ ꓟꓽ ꓫꓬꓻ ꓗꓷ ꓡꓰˍ ꓟ ꓟꓽ ꓥ꓿ ꓟꓽ ꓫꓬꓻ ꓗꓷ ꓡꓰˍ ꓟ ꓠꓬ ꓠꓲꓹ ꓟ ꓗꓪ ꓙꓳ ꓓꓳ ꓡ ꓠꓴ꓿ ꓮꓸ ꓫꓵ ꓑꓶꓸ ꓓꓴ ꓐꓯ ꓠꓬ ꓦ ꓗꓪ ꓬꓲ ꓠꓻ ꓒꓬꓱꓼ ꓡ ꓟ ꓪꓴ-ꓢ ꓟꓽ ꓠꓲꓹ ꓒꓴˍ ꓟ ꓬꓲ ꓫꓵꓼ ꓬꓲ ꓙꓰ ꓥꓶˍ ꓟ ꓬꓲ ꓫꓵꓼ ꓬꓲ ꓙꓰ ꓝꓴꓲ ꓬꓲ ꓫꓵꓼ ꓬꓲ ꓙꓰ ꓬꓰ ꓓꓳ ꓡ ꓟ ꓮꓽ ꓙꓵ ꓠꓬ ꓠꓲꓹ ꓟ ꓗꓪ ꓚꓳꓸ ꓓꓳ ꓡ꓿ ꓠꓲꓹ ꓟ ꓗꓪ ꓟꓽ ꓙꓲ ꓟ ꓓꓵꓽ ꓙꓽ ꓔ ꓠꓬ ꓟꓷꓽ ꓠꓷꓹ ꓗꓪ ꓚꓳꓸˍ ꓟꓲ ꓟꓽ ꓙꓲ ꓟ ꓫꓸ ꓕꓱ ꓓꓳ ꓡ꓿ ꓡꓯꓼ ꓒꓯꓹ ꓗꓪ ꓚꓳꓸˍ ꓟꓲ ꓟꓽ ꓙꓲ ꓟ ꓬꓰ ꓓꓳ ꓡ꓿ ꓬꓲ ꓟꓶꓽ ꓗꓪ ꓠꓬ ꓝꓴꓲ ꓕꓱ ꓡꓱ ꓒꓬꓱꓼ ꓡ꓿ ꓖꓳ ꓡꓱ ꓟꓲ ꓠꓲꓹ ꓟ ꓕꓱ ꓟ ꓗꓪ ꓪꓴ-ꓢ ꓬꓲ ꓙꓲ ꓫꓬ ꓟ ꓗꓶ ꓔ ꓐꓷˍ ꓠꓬ ꓙꓲˍ ꓟ ꓜꓻ ꓫꓵꓸ ꓫꓵꓸ ꓗꓶ ꓔ ꓐꓷˍ ꓠꓬ ꓜꓻ ꓫꓵꓸ ꓕꓱ ꓟ ꓪꓴꓽ ꓡ ꓠꓬ ꓙꓲ ꓫꓬ ꓟ ꓪꓴ-ꓢ ꓬꓲ ꓤ ꓠꓱ ꓒꓬꓱꓼ ꓡ ꓢꓲ ꓠꓬꓲ ꓶꓼ ꓫꓬ ꓝꓲꓸ ꓗꓪ ꓪꓴ-ꓢ ꓡꓰ ꓶꓼ ꓫꓬ ꓡ ꓕꓯ ꓪꓴ-ꓢ ꓦꓲ ꓗꓪ ꓫꓬ ꓗꓶ ꓔ ꓠ ꓗꓹ ꓟ ꓜꓽ ꓪꓴꓽ ꓡꓳ ꓪꓴꓽ ꓕꓱ ꓟ ꓒꓬꓱꓼ ꓡ ꓥꓳ꓿ ꓖꓳ ꓡꓱ ꓠꓬꓲ ꓠꓬꓲꓸ ꓠꓬꓲ ꓣꓳ ꓮꓽ ꓟ ꓥ ꓟꓲ ꓧꓪꓸ ꓛꓲ ꓛꓲˍ ꓡꓰ ꓞꓳ ꓙꓳ ꓢꓯꓸ ꓔꓬ ꓡꓯ꓿ ꓮꓽ ꓟ ꓝꓲꓸ ꓗꓪ ꓮꓽ ꓟ ꓔꓯ ꓪꓴ-ꓢ ꓡꓰ ꓶꓼ ꓫꓬ ꓡ ꓥꓳ꓿ ꓔꓱ ꓗꓪ ꓜꓽ ꓪꓴꓽ ꓡꓳ ꓪꓴꓽ ꓟꓲ ꓡ ꓟ ꓶ ꓔꓱꓹ ꓠꓬꓲ ꓕꓲ ꓫꓵꓽ ꓐꓰ ꓕꓲ ꓫꓵꓽ ꓕꓲ ꓡꓲꓹ ꓟꓲ ꓡꓳꓹ ꓫꓵꓽ ꓟꓽ ꓥ꓿ ꓮ ꓡꓲ ꓕꓲ ꓝꓲꓸ ꓗꓪ ꓛꓲ ꓡ ꓠꓬꓲ ꓖꓳ ꓕꓲ ꓝꓲꓸ ꓗꓪ ꓟꓲ ꓡꓳꓹ ꓫꓵꓽ ꓥꓳ꓿ ꓬꓲ-ꓢꓷ-ꓡꓰ ꓟꓵꓽ ꓗꓪ ꓟ ꓜꓽ ꓪꓴꓽ ꓡꓳ ꓪꓴꓽ ꓶ ꓪꓴꓸ ꓔꓴ ꓟ ꓠꓬ ꓜꓽ ꓪꓴꓸ ꓶꓻ ꓔꓲ ꓖꓶˍ ꓟ ꓦꓬꓼ ꓠꓬꓲ ꓗꓪ ꓥꓳ꓿ ꓜꓽ ꓪꓴꓽ ꓡꓳ ꓪꓽ ꓚꓬꓴ ꓶꓼ ꓫꓬ ꓖꓴ ꓡꓰˍ ꓟ ꓠꓬ ꓥꓪꓽ ꓞꓲ ꓠꓬꓲ ꓑꓮꓲ ꓦꓬꓼ ꓠꓬꓲ ꓗꓪ ꓥꓳ꓿ ꓖꓳ ꓡꓱ ꓠꓬꓲ ꓥꓪꓽ ꓞꓲ ꓠꓬꓲ ꓠꓯꓸꓼ ꓗꓪ ꓬꓲ ꓪꓽ ꓟꓵꓽ ꓗꓪ ꓟ ꓜꓽ ꓪꓴꓽ ꓡꓳ ꓪꓴꓽ ꓠꓬ ꓶꓼ ꓫꓬ ꓖꓴ ꓡꓰˍ꓿ ꓣꓳꓽ ꓟꓵꓽ ꓗꓪ ꓟ ꓜꓽ ꓪꓴꓽ ꓡꓳ ꓪꓴꓽ ꓠꓬ ꓮ ꓡꓲ ꓕꓯ ꓶꓼ ꓫꓬ ꓖꓴ ꓡꓰˍ ꓟꓽ ꓢꓷꓸ ꓥ꓿ ꓬꓲ ꓝꓲꓸ ꓟꓽ ꓬꓲ ꓝꓲꓸ ꓟꓽ ꓥ ꓶꓼ ꓫꓬ ꓟꓶ ꓫꓵꓽ ꓖꓶ ꓙꓳˍ ꓥ꓿ ꓣꓳꓽ ꓕꓯ ꓟꓵꓽ ꓪ ꓠꓬ ꓢꓶꓹ ꓢꓶ ꓡꓳ ꓢꓶ ꓟꓲ ꓝꓲꓸ ꓟꓽ ꓥ ꓧꓶ ꓟꓲ ꓡ ꓙꓳ꓾ ꓝꓲꓸ ꓟꓽ ꓥ ꓧꓶ ꓙꓳ ꓡ ꓕꓲ ꓞꓳ ꓤ ꓡꓰ ꓕꓱ ꓡꓱ ꓫꓬꓹ ꓗꓷ ꓔ ꓟ ꓥꓳ꓿ ꓪꓴ-ꓢ ꓟꓲꓽ ꓙꓬ ꓗꓪ ꓠꓬ ꓪꓴ-ꓢ ꓤ ꓠꓱ ꓐꓴ ꓠꓬ ꓬꓲ ꓖꓳ ꓡꓱ ꓫꓬꓹ ꓟꓽ ꓠ꓿ ꓮ ꓡꓲ ꓕꓲ ꓪꓽ ꓟ ꓔꓯ ꓮ ꓡꓲ ꓕꓯ ꓪꓴ-ꓢ ꓡꓰ ꓶꓼ ꓫ ꓠ ꓗꓹ ꓐꓯˍ ꓟ ꓪꓴ-ꓢ ꓢꓷꓸˍ ꓟ ꓑꓶꓸ ꓓꓴ ꓮ ꓡꓲ ꓕꓲ ꓝꓲꓸ ꓗꓪ ꓶꓼ ꓫ ꓠ ꓗꓹ ꓟ ꓠꓬ ꓣꓳ ꓠꓬ ꓟꓽ ꓢꓷꓸ꓿ ꓖꓳ ꓡꓱ ꓠꓬꓲ ꓧꓪꓸ ꓛꓲꓽ ꓢꓲ ꓠꓬꓲ ꓣꓳ ꓞꓳ ꓙꓳ ꓡꓯ꓿ ꓪꓴ-ꓢ ꓟꓲꓽ ꓙꓬ ꓗꓪ ꓟ ꓪꓴ-ꓢ ꓦ ꓟꓲ ꓗꓪ ꓟ ꓙꓲˍ ꓟ ꓜꓻ ꓫꓵꓸ ꓫꓵꓸ ꓟꓶ ꓟ ꓡ ꓞꓳ ꓜꓻ ꓫꓵꓸ ꓖꓳ ꓟ ꓪꓴ-ꓢ ꓡꓰ ꓦ ꓗꓪ ꓪꓴꓽ ꓡ ꓝꓲˍ ꓟ ꓦ ꓗꓪ ꓬꓲ ꓢꓶꓽ ꓓꓱꓼ ꓡ ꓟ ꓦ ꓗꓪ ꓶꓼ ꓫ ꓟꓶˍ ꓟ ꓪꓴ-ꓢ ꓜ ꓗꓹ ꓗꓪ ꓫ ꓟꓶ ꓡꓰˍ ꓟ ꓪꓴ-ꓢ ꓤ ꓠꓱ ꓐꓴ ꓒꓬꓱꓼ ꓡ ꓝꓲ꓿ ꓮ ꓡꓲ ꓐꓯ ꓠꓬ ꓢꓲ ꓒꓽ ꓬꓰ-ꓢꓴ ꓙꓲ-ꓢꓴ ꓠꓬ ꓜ ꓪꓴꓸ ꓥ ꓢꓲ ꓠꓬꓲ ꓫꓵꓻ ꓗꓪ ꓐꓰ ꓢꓯꓸ ꓬꓲꓼ ꓡ ꓟ ꓬꓲ ꓪꓴꓸ ꓥ ꓡꓳ꓿ ꓠꓬꓲꓸ ꓠꓬꓲ ꓣꓳ ꓐꓴ ꓠꓬ ꓕꓱ ꓗꓪ ꓔꓲ ꓔ ꓟ ꓔꓯ ꓔꓯꓺ ꓔ ꓥꓳ꓿ ꓜꓽ ꓪꓳꓽ ꓡꓳ ꓪꓳꓽ ꓬꓲ ꓫꓵꓼ ꓬꓲ ꓙꓰ ꓕꓱ ꓟ ꓔꓯ ꓔꓯꓺ ꓔ ꓥꓳ꓿ ꓬꓲ ꓫꓵꓼ ꓬꓲ ꓙꓰ ꓕꓱ ꓟ ꓥ ꓟꓲ ꓮꓽ ꓟ ꓝꓲꓸ ꓗꓪ ꓮꓽ ꓟ ꓟꓲ ꓡ ꓥꓳ꓿ ꓮꓽ ꓟ ꓝꓲꓸ ꓗꓪ ꓮꓽ ꓟ ꓶꓼ ꓫ ꓔꓯꓹ ꓙꓰˍ ꓥꓳ꓿ ꓖꓳ ꓡꓱ ꓥ ꓟꓲ ꓕꓲ ꓠꓬꓲ ꓙꓳˍ ꓠꓬ ꓕꓲ ꓟꓲ ꓠꓯ ꓡꓱꓸꓼ ꓔꓯ ꓶꓼ ꓫꓸ ꓟ ꓬꓲ ꓝꓲꓸˍ ꓟꓲ ꓕꓲ ꓝꓲꓸ ꓙꓳˍ ꓥꓳ꓿ ꓖꓳ ꓕꓲ ꓝꓲꓸ ꓔꓯ ꓣꓳ ꓮꓽ ꓙꓵ ꓢꓴ ꓥꓳ ꓡꓳꓸ ꓔꓬ ꓥꓳ꓿ ꓖꓳ ꓕꓲ ꓝꓲꓸ ꓟꓽ ꓛꓲ ꓔꓯ ꓶꓼ ꓫ ꓔꓯꓹ ꓙꓰ ꓠ ꓗꓹ ꓟꓲ ꓢꓲ ꓒꓽ ꓦꓲ ꓗꓪ ꓶꓼ ꓫ ꓟꓶˍ ꓟ ꓡ ꓞꓳ ꓒꓬꓱꓼ ꓡ ꓠꓹ ꓟ ꓧꓪꓸ ꓛꓲ ꓢꓲ ꓠꓬꓲ ꓞꓳ ꓙꓳ ꓡꓯ꓿ ꓮ ꓕꓯꓽ ꓟꓲ ꓪꓴ-ꓢ ꓔꓯ ꓫꓸ ꓟꓳ ꓐꓯˍ ꓟ ꓠꓲꓹ ꓟ ꓣꓳ ꓠꓯꓸꓼ ꓗꓪ ꓐꓲ ꓞꓹ ꓝꓲ ꓡꓯ꓿ ꓕꓱ ꓟ ꓠꓬ ꓪꓴ-ꓢ ꓬꓲ ꓠꓲꓹ ꓡꓶꓽ ꓥꓳ꓿ ꓮ ꓕꓯꓽ ꓟꓲ ꓪꓴ-ꓢ ꓔꓯ ꓫꓱꓸ ꓖꓶ ꓟꓲ ꓓꓳꓽ ꓖꓶ ꓓꓳꓹ ꓟꓴ ꓕꓱ ꓡꓱ ꓬꓰ ꓡꓯ꓿ ꓕꓱ ꓟ ꓠꓬ ꓪꓴ-ꓢ ꓠꓲꓹ ꓒꓴˍ ꓟ ꓥꓳ ꓐꓰ ꓢꓯꓼ ꓖꓶ ꓠꓲꓹ ꓫꓵˍ ꓟ ꓕꓱ ꓗꓪ ꓛꓬ ꓡꓰ ꓥꓳ꓿